ꓮꓽ ꓙꓵ ꓢꓴ ꓧꓪ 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 ꓥꓳ꓿ ꓠꓬꓲ ꓟꓲ ꓣꓳ ꓪꓴ-ꓢ ꓐꓯ ꓘꓶ ꓠꓬꓲ ꓠꓬꓲ ꓤ ꓢꓴ ꓓꓴ ꓬꓲ ꓡꓯ ꓥ꓿ ꓣꓳ ꓪꓴ-ꓢ ꓔꓯ ꓡꓯꓼ ꓙꓱ ꓓꓴ ꓬꓲ ꓡꓯ꓿ ꓢꓯꓸ ꓓꓯ ꓟ ꓪꓴ-ꓢ ꓠꓴ ꓔꓯ ꓫꓸ ꓟꓳ꓿ ꓮ ꓟꓶ ꓕꓲ ꓙꓲ ꓗꓪ ꓥ ꓟꓲ ꓠꓴ ꓐꓯ ꓘꓶ ꓔꓯ ꓥꓪ ꓠꓴ ꓘꓳ ꓣꓴ ꓥꓳ꓿ ꓥꓪ ꓠꓴ ꓠꓲꓹ ꓟ ꓦ ꓖꓳ ꓓꓱ ꓶꓻ ꓟꓬ ꓐꓬꓱꓼ ꓣꓱꓽ ꓬꓰ ꓟ ꓐꓯ ꓘꓶ ꓒꓬꓱꓼ ꓡ ꓢꓲ ꓠꓬꓲ ꓠꓴ ꓐꓯ ꓘꓶ ꓔꓯ ꓠꓲꓹ ꓪꓴꓽ ꓟ ꓙꓵꓻ ꓠꓲꓹ ꓙꓳ ꓟ ꓮ ꓐꓬꓱ ꓒꓬꓱꓼ ꓡ ꓝꓲ꓿ ꓕꓲ ꓙꓵꓻ ꓡꓰ ꓗꓪ ꓗꓪ ꓫꓵꓽ ꓖꓶ ꓢꓲ ꓥꓪ ꓠꓴ ꓐꓰ ꓔꓬ ꓡꓯ ꓐꓰ ꓬꓰ-ꓢꓴ ꓟꓬꓱ ꓗꓪ ꓐꓰ ꓓꓰꓽ ꓡꓳ꓿ ꓕꓲ ꓡꓱ ꓒꓬꓱꓼ ꓡ ꓝꓲ꓿ ꓠꓬꓲ ꓟꓲ ꓣꓳ ꓙꓵꓻ ꓠꓲꓹ ꓟ ꓔꓯ ꓑ ꓙꓽ ꓞꓳ ꓙꓵꓻ ꓠꓲꓹ꓾ ꓙꓵꓻ ꓠꓲꓹ ꓠꓬ ꓮ ꓡꓲ ꓗꓪ ꓓꓻ꓿ ꓡꓲ ꓢꓴ ꓥꓳ ꓐꓯ ꓠꓬ ꓐꓯ ꓢ ꓢ ꓪ ꓥ꓿ ꓙꓵꓻ ꓠꓲꓹ꓾ ꓠꓵ ꓠꓲꓹ꓾ ꓫꓸ ꓟꓳ ꓠꓲꓹ꓾ ꓠꓲꓹ ꓗꓪ ꓝꓴꓸ ꓠꓬꓲ ꓪꓴꓸ ꓔꓴ ꓟ ꓥ ꓠꓬ ꓠꓲꓹ ꓗꓪ ꓝꓴꓸ ꓠꓬꓲ ꓠꓽ ꓗꓹ ꓟ ꓥ ꓕ ꓑꓳꓸ ꓠꓬ ꓠꓲꓹ ꓟ ꓗꓪ ꓐꓰ ꓡꓻ ꓫꓵꓽ ꓡꓰ ꓪ ꓥ꓿ ꓮ ꓐꓯ ꓠꓬ ꓙꓳ ꓠꓲꓹ ꓙꓳ ꓟ ꓠꓲꓹ ꓟ ꓖꓳ ꓟ ꓗꓪ ꓝꓴꓸ ꓡ ꓠꓲꓹ ꓟ ꓗꓪ ꓐꓰ ꓡꓻ ꓪ ꓙꓳ ꓟ ꓖꓳ ꓟ ꓥ ꓟꓲ꓿ ꓖꓳ ꓡꓱ ꓠꓬꓲ ꓟꓲ ꓢꓲꓽ ꓫꓬ ꓕꓳ ꓘꓳ ꓠꓯꓸ ꓗꓪ ꓙꓵꓻ ꓠꓲꓹ ꓔꓯ ꓟꓳꓸ ꓟꓸ ꓔ ꓖꓶ ꓟ ꓠꓯꓸ ꓗꓪ ꓙꓵꓻ ꓠꓲꓹ ꓕꓱ ꓟ ꓥ ꓟꓲ ꓠꓲꓹ ꓟ ꓗꓪ ꓓꓻ ꓟ ꓕꓲ ꓫꓵꓽ ꓥꓳ꓿ ꓠꓲꓹ ꓪꓴꓽ ꓟ ꓕꓱ ꓟ ꓥ ꓟꓲ ꓠꓲꓹ ꓟ ꓗꓪ ꓓꓻ ꓟ ꓕꓲ ꓫꓵꓽ ꓥꓳ ꓥ꓿ ꓥꓪ ꓑꓳꓸ ꓙꓳ ꓠꓬꓲ ꓟꓲ ꓣꓳ ꓙꓵꓻ ꓠꓲꓹ ꓔꓯ ꓟꓳꓸ ꓓꓵꓽ ꓙ ꓠꓬꓲ ꓠꓲꓹ ꓫꓵ ꓟ ꓥ ꓡꓳ꓿ ꓢꓲ ꓒꓽ ꓬꓰ-ꓢꓴ ꓥ ꓟꓲ ꓙꓵꓻ ꓠꓲꓹ ꓔꓯ ꓟꓳꓸ ꓡꓳꓸ ꓟꓳꓻ ꓡꓰ ꓕꓯ ꓒꓲꓸ ꓩꓴ ꓡꓰ ꓟ ꓠꓬꓲꓽ ꓧꓪ ꓕꓲ ꓙꓳ ꓥ꓿ ꓬꓲ ꓪꓴꓸ ꓕꓲ ꓣꓳ ꓟ ꓟꓸ ꓕꓲ ꓠꓬ ꓟ-ꓕꓲ-ꓕꓳ 8 ꓕꓱ ꓘꓳ ꓠꓯꓸ ꓗꓪ ꓕꓲ ꓙꓳ꓿ ꓟ-ꓕꓲ-ꓕꓳ 8 ꓕꓱ 13 ꓝꓲꓸ ꓗꓪ ꓖꓳ ꓗꓪ ꓠꓬ 8 ꓕꓱ ꓘꓳ ꓠꓯꓸ ꓗꓪ ꓠꓬ ꓟꓯꓼ ꓢꓲ ꓒꓽ ꓬꓲ ꓔꓯ ꓣꓱꓽ ꓙ ꓢꓴ ꓚꓳ ꓑꓸ ꓔꓯ ꓢꓲ ꓒꓽ ꓬꓰ-ꓢꓴ ꓠ ꓫꓬ ꓗꓷ ꓟ ꓔꓯ ꓟꓳꓸ ꓕꓲ ꓡꓰ ꓐꓯ ꓔ꓿ ꓖꓳ ꓕꓯ ꓟꓯꓼ ꓢꓲ ꓒꓽ ꓖꓳ ꓟ ꓠꓬ ꓢꓲ ꓒꓽ ꓬꓰ-ꓢꓴ ꓥꓪ ꓔꓯ ꓣꓱꓽ ꓙ ꓢꓴ ꓚꓳ ꓑꓸ ꓠꓬ ꓠꓻ ꓔꓬ ꓐꓰ ꓕꓲ ꓡꓰ ꓐꓯ ꓕꓯ ꓬꓰ-ꓢꓴ ꓠꓬ ꓡꓰ ꓐꓯ ꓥꓪ ꓙꓰ ꓢꓲ ꓠꓬꓲ ꓠ ꓫꓬꓹ ꓖꓶ ꓛꓬꓳ ꓐꓰ ꓕꓲ ꓡꓰ ꓐꓯ ꓕꓯ ꓟꓯꓼ ꓢꓲ ꓒꓽ ꓖꓳ ꓟ ꓠꓬ ꓟꓽ ꓥ꓾ ꓠꓴ ꓥꓪ ꓦꓲ ꓗꓪ ꓓꓵꓽ ꓡ ꓠꓹ ꓟ ꓐꓱ ꓥꓪ ꓟꓽ ꓒꓵꓽ꓿ ꓖꓳ ꓡꓱ ꓥ ꓟꓲ ꓢꓲ ꓒꓽ ꓠꓴ ꓐꓯ ꓘꓶ ꓕꓲ ꓘꓶꓽ ꓐꓯ ꓕꓯ ꓖ ꓥꓪ ꓔꓯ ꓣꓱꓽ ꓙ ꓢꓴ ꓠꓬ ꓓꓻ ꓡꓰ ꓥꓳ ꓐꓰ ꓕꓲ ꓡꓰ ꓙꓰ ꓫꓵ꓿ ꓖꓳ ꓡꓱ ꓐꓯ ꓘꓶ ꓖꓳ ꓟ ꓔꓯ ꓢꓲ ꓒꓽ ꓬꓰ-ꓢꓴ ꓑ ꓙꓽ ꓗꓷ ꓕꓯ ꓮ ꓡꓲ ꓗꓷ ꓡꓰ 10 ꓝꓲꓸ ꓗꓪ ꓕꓲ ꓡꓰ ꓐꓯ ꓬꓰ-ꓢꓴ ꓑ ꓙꓽ ꓗꓷ ꓠꓬ ꓓꓵꓽ ꓙꓽ ꓟꓶ ꓢꓲ ꓬꓲ ꓗꓸ ꓠꓯꓸ ꓢꓲ ꓛꓳ ꓡ ꓢꓴ ꓔꓯ ꓕꓱ ꓡꓱ ꓐꓯ ꓡꓳ꓿ ꓥꓪ ꓠꓴ ꓪꓽ ꓔꓯ ꓔꓱꓹ ꓔꓱꓹ ꓐꓰ ꓐꓯ ꓖꓶ ꓠꓬꓲ ꓬꓲ-ꓢꓷ-ꓡꓰ ꓟꓵꓽ ꓗꓪ ꓥ ꓟꓲ ꓙꓵꓻ ꓠꓲꓹ ꓕꓱ ꓗꓷ ꓛꓲ ꓪꓴꓽ ꓟ ꓥꓪ ꓟꓽ ꓟꓳꓻ ꓠꓬꓲ ꓐꓰ ꓢꓲ ꓒꓽ ꓬꓰ-ꓢꓴ ꓐꓯ ꓢꓲ ꓠꓬꓲ ꓓꓵꓽ ꓙꓽ ꓟꓶ ꓡꓰ꓿ ꓬꓲ ꓪꓴꓸ ꓕꓯ ꓢꓲ ꓒꓽ ꓬꓰ-ꓢꓴ ꓓꓵꓽ ꓙꓽ ꓟꓶ ꓟ ꓠꓬ ꓟꓯꓼ ꓢꓲ ꓒꓽ ꓖꓳ ꓟ ꓠꓬ ꓬꓲ ꓔꓯ ꓢꓲ ꓒꓽ ꓬꓰ-ꓢꓴ ꓡꓰ ꓠ ꓫꓬꓹ ꓖꓶ ꓬꓰ ꓛꓬ ꓡꓳ ꓐꓯ ꓠꓬꓲ ꓙꓲ ꓡꓯ ꓐꓰ ꓐꓯ ꓥ ꓟꓲ ꓢꓲ ꓒꓽ ꓬꓰ-ꓢꓴ ꓔꓯ ꓟꓯꓼ ꓢꓲ ꓒꓽ ꓠꓬ ꓡꓰ ꓐꓯ ꓐꓯ ꓕꓯ ꓠꓬ ꓮ ꓫꓵ ꓟꓽ ꓘꓳ ꓢꓲ ꓒꓽꓳ꓾ ꓠꓴ ꓥꓪ ꓦꓲ ꓗꓪ ꓡ ꓟ ꓠꓬ ꓥꓪ ꓟꓽ ꓒꓵꓽ꓾ ꓥꓪ ꓠꓬ ꓟꓽ ꓒꓵꓽ ꓢꓴ ꓥ꓿ ꓖꓳ ꓡꓱ ꓥ ꓟꓲ ꓠꓴ ꓐꓯ ꓘꓶꓽ ꓕꓲ ꓘꓶꓽ ꓐꓯ ꓕꓲ ꓖꓼ ꓥꓪ ꓔꓯ ꓣꓱꓽ ꓙ ꓢꓴ ꓠꓬ ꓓꓻ ꓡꓯ ꓥꓳ ꓐꓯ ꓢꓲ ꓠꓬꓲ ꓕꓱ ꓡꓱ ꓙꓲ ꓫꓵꓽ꓿ ꓙꓵꓻ ꓠꓲꓹ ꓖꓳ ꓟ ꓔꓯ ꓢꓲ ꓒꓽ ꓬꓰ-ꓢꓴ ꓑ ꓙꓽ ꓗꓷ ꓕꓯ ꓓꓵꓽ ꓙꓽ ꓟꓶ ꓠꓲ ꓦꓲ ꓠꓬꓲ ꓬꓲ ꓔꓯ ꓟꓬꓱ ꓓꓳꓽ ꓖꓶˍ ꓟ ꓒꓬꓱꓼ ꓡ꓿ ꓗꓸ ꓠꓯ 13 ꓝꓲꓸ ꓗꓪ ꓡꓰ ꓐꓯ ꓐꓯ ꓕꓯ ꓠꓬ ꓬꓰ-ꓢꓴ ꓠꓬ ꓟꓯꓼ ꓕꓲ ꓦꓬꓼ ꓙꓵꓽ ꓒ ꓔꓯ ꓠꓴ ꓬꓲꓼ ꓙꓲ ꓦ꓾ ꓠꓴ ꓙꓲˍ ꓟ ꓡꓰ ꓐꓰ ꓠꓴ ꓐꓱ ꓶ ꓒꓬꓱꓼ ꓡ ꓝꓲ ꓐꓰ ꓕꓱ ꓡꓱ ꓐꓯ ꓖꓶ꓿ ꓬꓲ ꓖꓳ ꓕꓲ ꓝꓲꓸ ꓗꓪ ꓬꓲ ꓔꓯ ꓣꓱꓽ ꓙ ꓢꓴ ꓠꓬ ꓓꓻ ꓡꓰꓳ ꓐꓰ ꓕꓱ ꓡꓱ ꓐꓯ ꓥ꓿ ꓞꓲ ꓫꓵꓻ ꓡꓯꓼ ꓫꓵ ꓠꓬꓲ ꓫꓸ ꓙꓵ ꓔꓬ ꓠꓻ ꓔꓬ ꓖꓳ ꓡꓱ ꓥ ꓟꓲ ꓬꓲ ꓢꓲ ꓒꓽ ꓙꓵꓻ ꓠꓲꓹ ꓑꓶꓸ ꓓꓴ ꓬꓲ ꓔꓯ ꓣꓱꓽ ꓙ ꓢꓴ ꓖꓳ ꓕꓲ ꓣꓳ ꓟ ꓠꓬ ꓬꓲ ꓢꓲ ꓒꓽ ꓙꓵꓻ ꓠꓲꓹ ꓑꓶꓸ ꓓꓴ ꓓꓻ ꓡꓰ ꓟ ꓔꓯ ꓣꓳ ꓡꓳꓸ ꓟꓳˍ ꓓ꓿ ꓖꓳ ꓡꓱ ꓬꓰ-ꓢꓴ ꓓꓵꓽ ꓙꓽ ꓟꓶˍ ꓟ ꓕꓱ ꓟ ꓠꓬ ꓬꓰ-ꓢꓴ ꓔꓯ ꓙꓵꓻˍ ꓟ꓾ ꓬꓰ-ꓢꓴ ꓔꓯ ꓙꓵꓻˍ ꓟ ꓡꓰ ꓟꓽ ꓞꓲ ꓪꓴ-ꓢ ꓔꓯ ꓙꓵꓻˍ ꓟ ꓙꓵꓻ ꓠꓲꓹ ꓖꓳ ꓟ ꓔꓯ ꓢꓲ ꓒꓽ ꓬꓰ-ꓢꓴ ꓟꓳꓻ ꓡꓰ ꓕꓯ ꓓꓵꓽ ꓙꓽ ꓟꓶˍ ꓥ꓿ ꓖꓳ ꓟ ꓕꓲ ꓟ ꓟ-ꓘꓳ ꓕꓳ 6 ꓕꓱ ꓗꓪ ꓕꓲ ꓟ ꓙꓳˍ꓿ ꓖꓳ ꓗꓪ ꓠꓬ ꓢꓲ ꓒꓽ ꓬꓰ-ꓢꓴ ꓓꓵꓽ ꓙꓽ ꓟꓶ ꓡꓰꓳ꓿ 6 ꓕꓱ 6 ꓝꓲꓸ ꓗꓪ ꓕꓱ ꓡꓱ ꓐꓯ꓾ ꓟ-ꓘꓳ ꓕꓳ 6 ꓕꓱ 6 ꓝꓲꓸ ꓗꓪ ꓕꓱ ꓡꓱ ꓐꓯ꓾ ꓦꓯꓸ ꓢꓲ ꓗꓪ ꓖꓶ ꓐꓯ ꓡꓰ ꓥ꓿ ꓬꓲ ꓪꓽ ꓙꓵꓻ ꓠꓲꓹ ꓟꓽ ꓙꓳ ꓟ ꓗꓪ ꓐꓰ꓾ ꓬꓲ ꓪꓽ ꓙꓵꓻ ꓠꓲꓹ ꓟꓽ ꓙꓳ ꓟ ꓗꓪ ꓐꓰ꓾ ꓬꓲ ꓓꓵꓽ ꓙꓽ ꓟꓶˍ ꓡꓳ꓿ ꓬꓲ ꓓꓵꓽ ꓙꓽ ꓟꓶˍ ꓡꓳ꓿ ꓕꓱ ꓟ ꓠꓬ ꓮ ꓡꓲ ꓗꓪ ꓥ ꓐꓰ ꓐꓯ ꓕꓯ ꓢꓲ ꓒꓽ ꓬꓰ-ꓢꓴ ꓪꓴꓽ ꓡ ꓖꓴ ꓟꓵꓽ ꓗꓪ ꓬꓲ ꓙꓲˍ ꓟ ꓬꓲ ꓔꓶꓸ ꓗꓪ ꓥ ꓫꓵꓽ ꓥ꓿ ꓢꓲ ꓒꓽ ꓬꓰ-ꓢꓴ ꓠꓬ ꓕꓱ ꓗꓪ ꓟ-ꓘꓳ ꓕꓳ 6 ꓕꓱ ꓗꓪ ꓑꓲ ꓡ ꓕꓯ ꓬꓲ ꓪꓽ ꓙꓵꓻ ꓠꓲꓹ ꓟꓽ ꓙꓳ ꓟ ꓑꓶꓸ ꓓꓴ ꓓꓵꓽ ꓙꓽ ꓟꓶˍ ꓐꓰ ꓕꓱ ꓡꓱ ꓐꓯ ꓥ꓿ ꓮꓽ ꓢꓴ ꓠꓯ ꓟꓯꓼ ꓢꓲ ꓒꓽ ꓔꓯ ꓟꓳꓸ ꓐꓯˍ ꓟ ꓟꓶ ꓕꓯ ꓠꓬ ꓙꓵꓻ ꓠꓲꓹ ꓙꓳˍ ꓟ ꓑꓶꓸ ꓓꓴ ꓓꓵꓽ ꓙꓽ ꓟꓶˍ ꓫꓵꓽ꓿ ꓕꓱ ꓗꓪ ꓟ-ꓘꓳ ꓕꓳ 6 ꓕꓱ ꓗꓪ ꓑꓲ ꓡ ꓕꓯ ꓠꓬ ꓙꓵꓻ ꓠꓲꓹ ꓟꓽ ꓙꓳ ꓟ ꓑꓶꓸ ꓓꓴ ꓢꓲ ꓒꓽ ꓬꓰ-ꓢꓴ ꓠꓬ ꓓꓵꓽ ꓙꓽ ꓟꓶˍ ꓐꓰ ꓕꓱ ꓡꓱ ꓐꓯ꓿ ꓮꓸ ꓫꓵ ꓑꓶꓸ ꓓꓴ ꓙꓵꓻ ꓟꓽ ꓗꓴꓸ ꓥ꓿ ꓥꓪ ꓬꓰ ꓗꓷ ꓟ ꓥꓪ ꓠꓻ ꓫꓬꓹ ꓖꓶ ꓗꓷ ꓟ ꓕꓱ ꓟꓬ ꓙꓳˍ ꓟ ꓓꓵꓽ ꓙꓽ ꓟꓶ ꓓꓴ ꓢꓲ ꓡꓲ ꓓꓴ ꓥꓪ ꓕꓱ ꓟꓬ ꓬꓰ ꓩꓴ ꓡ ꓟ ꓮꓸ ꓫꓵ ꓑꓶꓸ ꓓꓴ ꓟꓽ ꓙꓵꓻ ꓠꓲꓹ ꓐꓯ ꓢꓲ ꓠꓬꓲ ꓓꓵꓽ ꓙꓽ ꓟꓶˍ ꓫꓵꓽ꓿ ꓢꓲ ꓒꓽ ꓬꓰ-ꓢꓴ ꓠꓬ ꓮ ꓡꓲ ꓦꓴ ꓟ ꓒꓲꓸ ꓩꓴ ꓡꓰ ꓫꓵꓽ꓿ ꓮ ꓡꓳ ꓮꓽ ꓘꓶꓸ ꓬꓰ ꓟꓸ ꓖꓶ ꓗꓷ ꓦꓶ ꓟꓽ ꓙꓵꓻ ꓟ ꓐꓯ ꓢꓲ ꓠꓲ ꓮ ꓐꓯ ꓕꓯ ꓠꓬ ꓠꓬꓲꓸ ꓟꓲ ꓣꓳ ꓢꓲꓽ ꓫꓬ ꓕꓳ ꓗꓪ ꓔꓱꓹ ꓠꓬꓲ ꓗꓷ ꓕꓯ ꓪꓴ-ꓢ ꓪꓽ ꓠꓬꓲˍ ꓟ ꓔꓯ ꓟꓳꓸ ꓮꓽ ꓟꓬꓹ ꓖꓽ ꓗꓪ ꓐꓳ ꓔ꓿ ꓖꓳ ꓡꓱ ꓐꓳ ꓔ ꓟ ꓕꓱ ꓟ ꓠꓬ ꓪꓴ-ꓢ ꓠꓬ ꓬꓲ-ꓢꓷ-ꓡꓰ ꓡ ꓞꓳ ꓐꓴ ꓔꓯ ꓚꓳꓸ ꓙ ꓐ ꓡ ꓟ ꓡꓰ ꓐꓰ ꓣꓳ ꓔꓯ ꓟꓲ ꓚꓳꓸ ꓙ ꓐ ꓡ ꓡꓳ ꓟ ꓔꓯ ꓙꓵꓻ ꓝꓲ ꓠꓹ ꓟ ꓐꓱ ꓥ ꓫꓵꓽ꓿ ꓕꓲ ꓡꓱ ꓕꓳ ꓗꓪ ꓘꓳ ꓡꓱ ꓕꓳ ꓗꓪ ꓟꓲ ꓕꓱ ꓡꓱ ꓐꓯ ꓥꓳ꓿ ꓗꓳꓸ ꓡ ꓟ ꓦꓬꓼ ꓠꓬꓲ ꓠꓯꓸꓼ ꓗꓪ ꓬꓲ ꓪꓽ ꓒꓬꓱꓽ ꓗꓷ ꓟ ꓚ ꓟꓲꓽ ꓬꓲ ꓪꓽ ꓔꓯ ꓡꓳꓸ ꓗꓷ ꓢꓲ ꓠꓬꓲ ꓣꓳ ꓔꓯꓺ ꓢꓳ ꓠꓹ ꓟ ꓐꓰ ꓤ ꓟꓳ ꓠꓹ ꓟ ꓐꓱ ꓐꓳ ꓔ ꓟ ꓥ ꓡꓳ ꓐꓰ ꓕꓱ ꓡꓱ ꓐꓯ ꓫꓵꓽ꓿ ꓖꓳ ꓡꓱ ꓙꓵꓻ ꓠꓲꓹ ꓮ ꓐꓯ ꓕꓯ ꓠꓬ ꓟꓳ-ꓫꓲ ꓐꓴ ꓔꓯ ꓪꓴ-ꓢ ꓡꓰ ꓓꓵꓽ ꓙꓽ ꓟꓶ ꓟꓶ ꓡꓰ ꓧꓳꓽ ꓗꓷ ꓟ ꓖꓶ ꓜꓽ ꓗꓷ ꓟ ꓗꓪꓽ ꓫꓵꓽ ꓗꓷ ꓟ ꓟꓯꓼ ꓓꓶꓽ ꓡꓯꓽ ꓘꓳˍ ꓟ ꓗꓪ ꓧꓪꓸ ꓡꓰ ꓝꓲ ꓟ ꓟꓸ ꓟꓲ ꓐꓴ ꓔ ꓟ ꓕꓱ ꓟ ꓠꓬ ꓖꓳ ꓟ ꓔꓯ ꓵ ꓟꓶ ꓢꓴ ꓐꓴ ꓠꓯꓸꓼ ꓗꓪ ꓙꓵꓻ ꓠꓲꓹ ꓒꓬꓱꓼ ꓡ ꓠꓹ ꓐꓱ ꓥ ꓫꓵ꓿ ꓮ ꓐꓯ ꓠꓬ ꓣꓳ ꓟ ꓕꓳ 10 ꓕꓱ 27 ꓝꓲꓸ ꓗꓪ ꓗꓸ ꓠꓯꓸ ꓢꓲ ꓗꓪ ꓕꓲ ꓧꓶꓸ ꓖꓼ ꓐꓯ ꓡ ꓥ꓿ ꓣꓳ ꓟ ꓕꓳ 10 ꓕꓱ 17 ꓝꓲꓸ ꓗꓪ ꓗꓸ ꓠꓯꓸ ꓢꓲ ꓗꓪ ꓖꓼ ꓐꓯ ꓡꓯ꓿ ꓖꓳ ꓡꓱ ꓠꓬꓲ ꓙꓵꓻ ꓠꓲꓹ ꓠꓬ ꓟꓸ ꓟꓲ ꓑ ꓙꓽˍ ꓟ ꓗꓪ ꓐꓰ ꓥ ꓡꓳ꓿ ꓟꓸ ꓟꓲ ꓑ ꓙꓽˍ ꓟ ꓠꓬ ꓙꓲ-ꓢꓴ ꓐꓯ ꓘꓶꓽ ꓗꓪ ꓐꓰ ꓥ ꓡꓳ꓿ ꓐꓯ ꓘꓶꓽ ꓟꓽ ꓑ ꓙꓽ ꓙꓽ ꓠꓬ ꓙꓵꓻ ꓟꓽ ꓠ ꓫꓵ꓿ ꓖꓳ ꓕꓯ ꓕꓱ ꓗꓪ ꓙꓵꓻ ꓠꓲꓹ ꓐꓯˍ ꓟ ꓠꓬ ꓡꓻˍ ꓟ ꓠꓬ ꓮ ꓡꓲ ꓗꓪ ꓐꓰ ꓡꓻ ꓐꓯ ꓕꓯ ꓑ ꓙꓽ ꓟꓶˍ ꓟ ꓗꓪ ꓐꓰ ꓡꓻ ꓐꓰ ꓕꓱ ꓡꓱ ꓐꓯ꓿ ꓠꓬꓲꓸ ꓟꓲ ꓣꓳ ꓪꓴ-ꓢ ꓐꓯ ꓘꓶ ꓑ ꓙꓽ ꓔꓬ ꓟ ꓕꓱ ꓟ ꓠꓬ ꓣꓳ ꓠꓲꓹ ꓟ ꓠꓯꓸꓼ ꓗꓪ ꓙꓵꓻ ꓠꓲꓹ ꓒꓬꓱꓼ ꓡ ꓫꓵ꓿ ꓠꓬꓲꓸ ꓟꓲ ꓣꓳ ꓙꓲ ꓣꓳ ꓟꓬ ꓑꓬ ꓓꓴ ꓡꓳ ꓘꓳ ꓡꓰ ꓟ ꓔꓱꓹ ꓠꓬꓲ ꓘꓽ ꓣꓯꓼ ꓟ ꓠ ꓠꓹ ꓦꓲ ꓠꓬꓲ ꓙꓲˍ ꓟ ꓓꓳꓽ ꓟꓽ ꓥ ꓥ ꓦꓲ ꓠꓬꓲ ꓠꓲꓹ ꓟ ꓫꓸ ꓟ ꓓꓳꓽ ꓠꓻ ꓤ ꓒꓬꓽ ꓤ ꓮꓽ ꓟꓬꓹ ꓟꓬꓽ ꓡꓳ ꓐꓯˍ ꓟ ꓬꓲ ꓓꓳꓽ ꓖꓳ ꓟ ꓔꓯ ꓠ ꓠꓹ ꓟꓬꓽ ꓡꓰ ꓕꓯ ꓠꓴ ꓠꓲꓹ ꓟ ꓠꓯꓸꓼ ꓗꓪ ꓙꓳˍ ꓟ ꓠꓲꓹ ꓟ ꓓꓵꓽ ꓡ ꓡꓯ꓿ ꓠꓬꓲꓸ ꓟꓲ ꓣꓳ ꓮ ꓡꓲ ꓫꓵꓽ ꓠ ꓠꓹ ꓔꓬ ꓠꓬ ꓖꓳ ꓕꓲ ꓫꓵꓽ ꓟ ꓣꓳ ꓠꓯꓸꓼ ꓗꓪ ꓓꓵꓽ ꓡ ꓫꓵꓽ꓿ ꓣꓳ ꓮ ꓡꓲ ꓫꓵꓽ ꓔꓯ ꓡꓳꓸ ꓔꓬ ꓟ ꓠꓬ ꓖꓳ ꓕꓲ ꓫꓵꓽ ꓟ ꓓꓵꓽ ꓡ ꓫꓵꓽ꓿ ꓢ ꓗꓪ ꓢ ꓟꓲ ꓕꓲ ꓟꓲ ꓔꓯ ꓔꓬ ꓟꓽ ꓑꓶꓸ ꓙꓳˍ ꓟ ꓕꓱ ꓟ ꓠꓬ ꓠꓲꓽ ꓡꓳꓸ ꓠꓹ ꓔꓱꓹ ꓠꓬꓲ ꓢ ꓡꓰ ꓥ ꓑꓶꓸ ꓓꓴ ꓥ ꓦꓳ ꓟ꓿ ꓠꓲꓽ ꓡꓳꓸ ꓠꓹ ꓔꓱꓹ ꓠꓬꓲ ꓢ ꓡꓰ ꓐꓯˍ ꓟ ꓐꓯ ꓕꓯ ꓠꓬ ꓡꓳꓸ ꓠꓹ ꓘꓴꓽ ꓠꓯꓸꓼ ꓗꓪ ꓕꓳ ꓕꓳ ꓓꓳ ꓡ ꓟ ꓐꓰ ꓥꓪ ꓖꓶ ꓛꓬ ꓓꓳ ꓡ ꓟ ꓢꓲ ꓐꓯ ꓠꓬꓲ ꓙꓵꓻ ꓠꓲꓹ ꓒꓬꓱꓼ ꓡ ꓫꓵꓽ ꓖꓳ ꓟ꓿ ꓮ ꓐꓯ ꓠꓬ ꓙꓳ ꓠꓲꓹ ꓟꓽ ꓫꓵ ꓥꓳ ꓐꓯˍ ꓟ ꓐꓯ ꓕꓯ ꓠꓬ ꓠꓲꓽ ꓡꓳꓸ ꓠꓹ ꓔꓱꓹ ꓠꓬꓲ ꓟ ꓕꓯꓽ ꓢꓲ ꓪꓴ-ꓢ ꓟꓸ ꓟꓲ ꓠ ꓠꓹ ꓟ꓾ ꓪꓴ-ꓢ ꓟꓸ ꓟꓲ ꓠ ꓠꓹ ꓟ ꓥ ꓟꓲ ꓙꓵꓻ ꓠꓲꓹ ꓒꓬꓱꓼ ꓡ꓿ ꓮ ꓡꓲ ꓫꓵꓽ ꓒꓬꓱꓼ ꓡ ꓐꓰ ꓐꓯ ꓕꓯ ꓪꓴ-ꓢ ꓠꓬ ꓥꓪ ꓔꓯ ꓠꓬꓲ ꓙ ꓔꓬ ꓟ ꓔꓯ ꓠ ꓠꓹ ꓟꓶ ꓡꓰ ꓕꓯ ꓥꓪ ꓕꓲ ꓟꓲ ꓔꓯ ꓟꓽ ꓥ ꓐꓷ꓾ ꓪꓴ-ꓢ ꓠꓬ ꓥꓪ ꓐꓰ ꓔꓬ ꓟ ꓙꓵꓻ ꓠꓲꓹ ꓕꓲ ꓡꓰ ꓒꓬꓱꓼ ꓡ ꓫꓵꓽ꓿ ꓠꓬꓲꓸ ꓟꓲ ꓣꓳ ꓠꓬ ꓮ ꓡꓲ ꓫꓵꓽ ꓒꓬꓱꓼ ꓡ ꓠꓲꓹ ꓫꓵˍ ꓐꓯˍ ꓟ ꓠꓬ ꓖꓳ ꓟ ꓔꓯ ꓬꓲ ꓙꓲ ꓖꓶ ꓪ ꓡꓯ꓿ ꓟꓸ ꓟꓳ ꓢꓲꓽ ꓜꓽ ꓠꓲꓹ ꓫꓵˍ ꓐꓯˍ ꓟ ꓠꓬ ꓟꓸ ꓟꓳ ꓢꓲꓽ ꓬꓲ ꓜꓲ ꓔꓶ ꓦꓲ ꓠꓬꓲ ꓟꓸ ꓟꓳ ꓢꓲꓽ ꓖꓳ ꓟ ꓔꓯ ꓗꓪꓽ ꓫꓵꓽ ꓪ ꓟꓽ ꓥ꓿ ꓮꓸ ꓫꓵ ꓢꓲꓽ ꓥ ꓟꓲ ꓕꓱ ꓡꓱ ꓥꓳ꓾ ꓜꓻ ꓥ ꓟꓲ ꓜꓻ ꓶꓼ ꓫ ꓟꓶ ꓠꓲꓹ ꓫꓵˍ ꓥꓳ ꓐꓯˍ ꓟ ꓐꓯ ꓕꓯ ꓠꓬ ꓜꓻ ꓖꓳ ꓟ ꓔꓯ ꓜꓻ ꓔꓶ ꓶ ꓦꓲ ꓠꓬꓲ ꓗꓪꓽ ꓫꓵꓽ ꓬꓲ ꓑꓳꓹ ꓗꓷ ꓟ ꓜꓻ ꓑꓱ ꓖꓳ ꓟ ꓔꓯ ꓗꓪꓽ ꓫꓵꓽ ꓪ ꓟ ꓙꓳˍ꓿ ꓬꓲ ꓙꓵꓻ ꓑꓲ ꓡ ꓐꓯˍ ꓟ ꓐꓯ ꓕꓯ ꓠꓬ ꓬꓲ ꓢꓶꓽ ꓶꓼ ꓫ ꓟꓶˍ ꓡꓯ꓿ ꓠꓬꓲꓸ ꓟꓲ ꓣꓳ ꓙꓵꓻ ꓠꓲꓹ ꓣꓳ ꓑ ꓙꓽ ꓔꓬ ꓟ ꓣꓳ ꓡꓳꓸ ꓔꓬ ꓟ ꓣꓳ ꓬꓲ ꓙꓲ ꓖꓶ ꓔꓬ ꓟ ꓖꓳ ꓟ ꓠꓬ ꓮꓸ ꓫꓵ ꓒꓬꓱꓼ ꓡ ꓐꓯ ꓕꓯ ꓣꓳ ꓠꓲꓹ ꓟ ꓠꓯꓸꓼ ꓗꓪ ꓮꓽ ꓝꓲꓸ ꓞꓲꓼ ꓖꓳ ꓟ ꓒꓬꓱꓼ ꓡ ꓫꓵ꓿ ꓮ ꓐꓯ ꓕꓯ ꓠꓬ ꓥꓳꓽ ꓙꓲ ꓔꓳ 18 ꓕꓱ 20 ꓝꓲꓸ ꓗꓪ ꓡꓰ ꓐꓯˍ ꓐꓯ ꓕꓯ ꓠꓬ ꓞꓳ ꓤ ꓠꓬ ꓬꓲ ꓟꓷꓽ ꓠꓷꓹ ꓗꓪ ꓐꓰ ꓓꓱꓼ ꓓꓳ ꓡ ꓟ ꓬꓲ ꓢꓶꓽ ꓪ ꓜꓽˍ ꓥꓳ ꓐꓰ ꓕꓱ ꓡꓱ ꓐꓯ ꓫꓵ꓿ ꓠꓴ ꓟꓷꓽ ꓠꓷꓹ ꓗꓪ ꓐꓰ ꓥꓪ ꓟꓽ ꓐ ꓡ꓾ ꓥꓪ ꓟꓽ ꓐꓲ꓾ ꓥꓪ ꓟꓽ ꓓ꓾ ꓥꓪ ꓠꓬ ꓬꓰ ꓟꓽ ꓗꓴꓸ ꓐꓰ ꓖꓳ ꓟ ꓡꓰ ꓐꓯ ꓔꓬ ꓥꓳ ꓐꓯ ꓟꓶ ꓐꓯ ꓕꓯ ꓠꓬ ꓠꓴ ꓟꓷꓽ ꓠꓷꓹ ꓗꓪ ꓐꓰ ꓓꓱꓼ ꓓꓳ ꓡ ꓟ ꓬꓲ ꓢꓶꓽ ꓕꓱ ꓟ ꓠꓬ ꓠꓴ ꓑ ꓙꓽˍ ꓡꓯ꓿ ꓠꓴ ꓟꓽ ꓐꓲ ꓐꓯ ꓔꓬ ꓟ ꓠꓴ ꓑ ꓙꓽ꓾ ꓥꓪ ꓟꓽ ꓓ ꓟ ꓠꓴ ꓑ ꓙꓽˍ ꓕꓯ ꓠꓲꓹ ꓟꓲ ꓠꓴ ꓐꓱ ꓖꓳ ꓟ ꓒꓬꓱꓼ ꓡ ꓫꓵ꓿ ꓮꓽ ꓢꓴ ꓬꓰ-ꓢꓴ ꓡꓰ ꓟ-ꓕꓲ ꓕꓳ 8 ꓕꓱ 13 ꓝꓲꓸ ꓗꓪ ꓟꓯꓼ ꓢꓲꓽ ꓒ ꓔꓯ ꓡꓰ ꓐꓯ ꓐꓯ ꓕꓯ ꓠꓬ ꓠꓴ ꓙꓲˍ ꓟ ꓡꓰ ꓐꓰ ꓠꓴ ꓐꓱ ꓶ ꓒꓬꓱꓼ ꓡ ꓝꓲ ꓐꓰ ꓕꓱ ꓡꓱ ꓐꓯ ꓫꓵ꓿ ꓮ ꓐꓯ ꓠꓴ ꓪꓴ-ꓢ ꓠꓯꓸꓼ ꓗꓪ ꓮ ꓡꓲ ꓙꓵꓻ ꓔꓬ꓾ ꓥꓪ ꓠꓬ ꓢꓯꓼ ꓐꓽ ꓢꓴ ꓥꓳ꓾ ꓥꓪ ꓠꓬ ꓓꓻ ꓡꓰ ꓟꓽ ꓗꓴꓸ ꓟ ꓠ ꓙꓳˍ꓾ ꓥ ꓠꓬ ꓠꓲꓹ ꓟ ꓫꓸ ꓘꓽ ꓡꓯꓹ ꓔꓯ ꓟꓳꓸ ꓟꓽ ꓙꓲˍ ꓟ ꓓꓳꓽ ꓔꓯ ꓟꓳꓸ ꓠ ꓠꓹ ꓦꓲ ꓠꓬꓲ ꓖꓳ ꓟ ꓔꓯ ꓟꓳꓸ ꓙꓵꓻ ꓔꓬ ꓥꓳ ꓐꓯ ꓪꓴꓽ ꓟꓶ ꓕꓯ ꓠꓬ ꓖꓳ ꓟ ꓠꓬ ꓠꓴ ꓐꓱ ꓶ ꓥꓳ꓿ ꓐꓳ ꓡꓰ ꓥ ꓟꓲ ꓪꓴ-ꓢ ꓪꓽ ꓠꓬꓲˍ ꓟ ꓟꓸ ꓟꓲ ꓔꓯ ꓟꓳꓸ ꓑ ꓙꓽ ꓡꓰ ꓕꓯ ꓮꓽ ꓠꓱ ꓕꓯ ꓬꓲ-ꓢꓷ-ꓡꓰ ꓔꓯ ꓖꓶ ꓜꓽ ꓖꓶ ꓓꓳ ꓢꓴ ꓪꓴ-ꓢ ꓠꓬ ꓥꓪ ꓔꓯ ꓟꓲ ꓖꓶ ꓜꓽ ꓖꓶ ꓓꓳ ꓔꓬ ꓟ ꓪꓴ-ꓢ ꓥ ꓡꓳ ꓟ ꓔꓯ ꓠꓴ ꓙꓵꓻ ꓫꓵ꓿ ꓮ ꓐꓯ ꓕꓯ ꓠꓬ ꓢꓲ ꓒꓽ ꓬꓰ-ꓢꓴ ꓡꓰ ꓐꓯ ꓠꓴ ꓙꓲˍ ꓟ ꓡꓰ ꓐꓰ ꓠꓴ ꓐꓱ ꓶ ꓒꓬꓱꓼ ꓡ ꓝꓲ ꓐꓰ ꓕꓱ ꓡꓱ ꓐꓯ ꓫꓵ꓿ ꓖꓳ ꓟ ꓑꓳꓸ ꓓꓴ ꓙꓵꓻ ꓠꓲꓹ ꓟ ꓕꓱ ꓟ ꓠꓬ ꓟꓬ ꓢꓲꓽ ꓗꓪ ꓐꓰ ꓣꓴ ꓟꓳꓸ ꓖꓶ ꓟ ꓠ ꓐꓯ ꓟꓴ ꓘꓪ ꓥ ꓟꓲ ꓮꓽ ꓝꓲꓸ ꓢꓶꓽ ꓣꓳ ꓠꓲꓹ ꓟ ꓠꓯꓸꓼ ꓗꓪ ꓓꓻ ꓡꓯ꓿ ꓥꓪ ꓖꓳ ꓠꓬꓲ ꓠꓬꓲ ꓟꓲ ꓣꓳ ꓙꓳˍ ꓟ ꓡ ꓞꓳ ꓒꓬꓱꓼ ꓡ ꓠꓲꓹ ꓟꓽ ꓫꓵ ꓐꓯ ꓪꓴꓽ ꓟꓶ ꓕꓯ ꓠꓬ ꓣꓳ ꓠꓲꓹ ꓟ ꓕꓱ ꓟ ꓠꓬ ꓪꓴ-ꓢ ꓐꓯ ꓘꓶ ꓔꓯ ꓠ ꓠꓹ ꓪꓴ-ꓢ ꓔꓯ ꓦ ꓡꓱ ꓐꓳ꓿ ꓑ ꓙꓽ ꓟꓶˍ ꓟ ꓟꓸ ꓟꓲ ꓕꓱ ꓟ ꓠꓬ ꓙꓲ-ꓢꓴ ꓐꓯ ꓘꓶ ꓥ ꓡꓳ ꓐꓰ ꓐꓯ ꓕꓯ ꓠꓲꓹ ꓟꓲ ꓣꓳ ꓔꓯ ꓦ ꓗꓪ ꓪꓴꓽ ꓡ ꓟꓳꓻ ꓡ ꓝꓲˍ ꓟ ꓖꓳ ꓟ ꓠꓬ ꓪꓴ-ꓢ ꓐꓯ ꓘꓶ ꓗꓪ ꓐꓰ ꓥ ꓫꓵ꓿ ꓬꓰ-ꓢꓴ ꓐꓯ ꓘꓶ ꓗꓪ ꓐꓰ ꓥ ꓡꓳ ꓟ ꓔꓯ ꓢꓯꓼ ꓖꓶ ꓠꓲꓹ ꓫꓵˍ ꓟ ꓥ ꓡꓳ꓿ ꓠꓲꓹ ꓟꓲ ꓣꓳ ꓮꓽ ꓟꓬꓹ ꓧꓪꓹ ꓖꓳ ꓓꓱ ꓠꓯꓸꓼ ꓗꓪ ꓠ ꓤ ꓒꓬꓽ ꓤ ꓙꓳˍ ꓟꓽ ꓓ ꓡꓰ ꓟꓸ ꓫꓵ ꓗꓴꓸ ꓓꓴ ꓠ ꓤ ꓒꓬꓽ ꓤ ꓠ ꓡ ꓟ ꓥ ꓟꓲ ꓬꓲ ꓑꓶꓸ ꓮꓽ ꓟꓬꓹ ꓙꓳˍ ꓡꓯ꓿ ꓢ ꓢ ꓡꓰ ꓐꓯ ꓟ ꓟꓸ ꓕꓲ ꓠꓬ ꓕꓲ ꓠꓬ ꓤ ꓟꓳ ꓟꓽ ꓙꓳ ꓡꓰ ꓟ ꓑꓶꓸ ꓓꓴ ꓠꓹ ꓫꓵ꓿ ꓠꓬꓲꓽ ꓠꓬ ꓝꓴꓲ ꓑꓶꓸ ꓓꓴ ꓠꓹ꓾ ꓢ ꓥꓳ ꓐꓯ ꓟ ꓙꓱꓽ ꓘꓶꓽ ꓑꓶꓸ ꓓꓴ ꓠꓹ꓾ ꓡꓲ ꓥꓳ ꓐꓯ ꓟ ꓕꓲ ꓠꓬ ꓪꓴ-ꓢ ꓟꓲ ꓓꓳꓽ ꓓꓳ ꓡ ꓠꓹ ꓟ ꓐꓬꓱꓽ ꓠꓹ꓾ ꓠ ꓤ ꓒꓬꓽ ꓤ ꓓꓳˍ ꓟ ꓮꓽ ꓟꓬꓹ ꓙꓳˍ ꓡꓯ꓿ ꓖꓳ ꓡꓱ ꓠꓬꓲ ꓟꓲ ꓕꓱ ꓗꓪ ꓠ ꓤ ꓒꓬꓽ ꓤ ꓙꓳ ꓔꓬ ꓢꓴ ꓙꓳˍ ꓥ ꓟꓽ ꓢꓲ ꓣꓳ ꓤ ꓟꓳ ꓟꓽ ꓙꓳ ꓟ ꓑꓶꓸ ꓓꓴ ꓠꓹ ꓥꓳ ꓐꓯ ꓟ ꓕꓲ ꓠꓬ ꓤ ꓟꓳ ꓠꓹ ꓟ ꓐꓬꓱꓽ ꓬꓳꓸ ꓚꓬ ꓟꓶꓽ ꓦ ꓕꓳ ꓖꓶ ꓕꓯ ꓪꓴꓸ ꓓꓵ ꓠ ꓡ ꓗꓴˍ ꓟ ꓔꓯ ꓠꓴ ꓢꓲˍ ꓠꓬ ꓟꓶꓽ ꓦ ꓕꓽ ꓕꓳ꓿ ꓜꓽ ꓓꓴ ꓕꓱ ꓟ ꓜꓽ ꓟꓬꓽ ꓡꓰ ꓕꓯ ꓖꓳ ꓓꓱ ꓗꓪ ꓔꓬ ꓫꓸ ꓟ ꓔꓯ ꓠꓴ ꓢꓲˍ ꓠꓬ ꓖꓳ ꓟꓬ ꓫꓵ ꓕꓽ ꓜꓽ꓿ ꓖꓳ ꓟ ꓠꓬ ꓮꓽ ꓟ ꓓ ꓮꓽ ꓟ ꓗꓪꓽ ꓫꓵꓽ ꓗꓴꓸ ꓠꓹ ꓟ ꓐꓬꓱꓽ ꓪꓴ-ꓢ ꓔꓯ ꓙꓽ ꓗꓴꓸ ꓠꓲꓹ ꓢꓲ ꓠꓲ ꓖꓶ ꓡ ꓕꓯ ꓖꓳ ꓟ ꓔꓯ ꓛꓳꓽ ꓬꓲ ꓠꓬꓲ ꓗꓪꓽ ꓫꓵꓽ ꓪ꓿ ꓫꓵꓽ ꓕꓽ ꓜꓽ ꓐꓰ ꓪꓴ-ꓢ ꓐꓯˍ ꓟ ꓠꓬ ꓮꓽ ꓔꓳ ꓐꓯˍ ꓟꓽ ꓥ꓿ ꓫꓵꓽ ꓠꓯꓸꓼ ꓗꓪ ꓟꓽ ꓫꓬ ꓟ ꓐꓶꓽ ꓓꓰ ꓡꓯꓹ ꓓꓰ ꓮꓽ ꓟꓬꓹ ꓓꓻ ꓟ ꓑꓶꓸ ꓓꓴ ꓪꓴ-ꓢ ꓠꓬ ꓕꓽ ꓜꓽ ꓐꓰ ꓕꓱ ꓡꓱ ꓐꓯ ꓫꓵ꓿ ꓖꓳ ꓡꓱ ꓥ ꓟꓲ ꓣꓳ ꓡꓲ ꓢꓴ ꓗꓳ ꓡꓳ ꓗꓪ ꓠꓬ ꓫꓵꓽ ꓖꓳ ꓟ ꓡꓰ ꓤ ꓠꓲꓹ ꓫꓵ ꓫꓵ꓿ ꓫꓵꓽ ꓠꓯꓸꓼ ꓗꓪ ꓟ ꓟꓽ ꓫꓬ ꓟ ꓕꓱ ꓟ ꓠꓬ ꓜꓽ ꓟꓬꓽ ꓡꓰ ꓕꓯ ꓣꓳ ꓖꓳ ꓓꓱ ꓠꓯꓸꓼ ꓗꓪ ꓠ ꓒꓬꓱꓼ ꓡ ꓫꓵ꓿ ꓪꓴ-ꓢ ꓕꓳ ꓶ ꓗꓪ ꓪꓴ-ꓢ ꓡꓰ ꓕꓽ ꓜꓽ ꓐꓰ ꓐꓯ ꓔ ꓟ ꓥ ꓕ ꓑꓳꓸ ꓠꓬ ꓜꓽ ꓝꓲ ꓠꓲꓹ ꓟꓽ ꓫꓵ ꓟ ꓑꓶꓸ ꓓꓴ ꓟꓽ ꓥ ꓥ ꓦꓲ ꓠꓬꓲ ꓣꓳ ꓢꓴ ꓘꓶꓽ ꓒ ꓐꓱ ꓐꓯ ꓔꓯ ꓫꓵ ꓡꓯ꓿ ꓥꓪ ꓖꓳ ꓟ ꓑꓶꓸ ꓓꓴ ꓠꓬꓲꓸ ꓟꓲ ꓣꓳ ꓤꓯꓼ ꓠꓬꓲ ꓠꓯꓸꓼ ꓗꓪ ꓪꓴ-ꓢ ꓐꓯ ꓘꓶ ꓑ ꓙꓽ ꓡꓰ ꓕꓯ ꓠꓴ ꓠꓲꓹ ꓟ ꓗꓪ ꓗꓷ ꓔ ꓪ꓾ ꓥꓪ ꓠꓲꓹ ꓟ ꓗꓪ ꓗꓷ ꓔ ꓪ꓿ ꓮꓸ ꓫꓵ ꓑꓶꓸ ꓓꓴ ꓐꓯ ꓕꓲ ꓠꓬ ꓙꓵꓻ ꓠꓲꓹ ꓒꓬꓱꓼ ꓡ ꓟ ꓑꓶꓸ ꓓꓴ ꓥ ꓡꓳ꓿ ꓣꓳ ꓮ ꓡꓲ ꓙꓵꓻ ꓔ ꓠꓬ ꓖꓳ ꓡꓱ ꓒꓬꓱꓼ ꓡ ꓟ ꓑꓶꓸ ꓓꓴ ꓠꓬꓲꓸ ꓟꓲ ꓣꓳ ꓮꓸ ꓫꓵ ꓔꓯ ꓠ ꓠꓹ ꓔꓬ ꓖꓳ ꓟ ꓬꓳꓸ ꓚꓬ꓿ ꓮꓽ ꓙꓵ ꓢꓴ ꓗꓸ ꓠꓯꓸ ꓢꓲ ꓗꓪ ꓖꓼ ꓐꓯ ꓡꓯ꓿ ꓥꓪ ꓠꓬ ꓙꓲˍ ꓟ ꓮ ꓣꓳ ꓡꓳꓸ ꓒ ꓥ ꓡꓳ꓿ ꓥꓪ ꓮ ꓣꓳ ꓠꓬ ꓥꓪ ꓢꓯꓼ ꓔꓯ ꓠ ꓠꓹ ꓡꓳ꓿ ꓥꓪ ꓥ ꓟꓲ ꓬꓲ ꓪꓽ ꓔꓯ ꓢꓲˍ ꓡꓳ꓿ ꓬꓲ ꓪꓽ ꓟꓲ ꓥꓪ ꓢꓯꓼ ꓔꓯ ꓢꓲˍ ꓡꓳ꓿ ꓬꓳ-ꓦ ꓕꓳ 10 ꓕꓱ 27 ꓝꓲ ꓗꓪ ꓕꓱ ꓡꓱ ꓐꓯˍ ꓥꓳ꓿ ꓥꓪ ꓠꓬ ꓙꓲˍ ꓟ ꓮ ꓣꓳ ꓡꓳꓸ ꓒ ꓥ ꓡꓳ꓿ ꓙꓲˍ ꓟ ꓮ ꓣꓳ ꓡꓳꓸ ꓒ ꓕꓱ ꓟ ꓠꓬ ꓬꓲ ꓮ ꓣꓳ ꓐꓱ ꓶ ꓥ ꓟꓲ ꓢꓯꓼ ꓐꓬ ꓖꓶ ꓐ ꓡ ꓣꓳ꓿ ꓬꓰ-ꓢꓴ ꓔꓯ ꓐꓯ ꓔꓯ ꓫꓵ꓿ ꓠꓬꓲꓸ ꓟꓲ ꓣꓳ ꓠꓬ ꓪꓴ-ꓢ ꓤ ꓠꓱ ꓕꓲ ꓒꓳꓹ ꓗꓪ ꓐꓰ ꓐꓯˍ ꓟ ꓟꓶ ꓕꓯ ꓠꓬ ꓣꓳ ꓠꓬ ꓮ ꓣꓳ ꓤꓹ ꓤ ꓐꓴ ꓥꓳ꓿ ꓮ ꓣꓳ ꓥꓪ ꓮ ꓐꓯ ꓢꓲ ꓒꓽ ꓬꓰ-ꓢꓴ ꓠꓬ ꓮ ꓣꓳ ꓡꓳꓸ ꓒ꓿ ꓮ ꓣꓳ ꓡꓳꓸ ꓒ ꓠꓬ ꓡ ꓞꓳ ꓥꓳ ꓠꓯ ꓥꓪ ꓕꓲ ꓒꓳꓹ ꓗꓪ ꓐꓯˍ ꓟ ꓟꓶ ꓕꓯ ꓠꓬ ꓮ ꓣꓳ ꓡꓳꓸ ꓒ ꓖꓳ ꓟ ꓠꓬ ꓬꓲ ꓒꓳꓹ ꓧꓪ ꓛꓱꓽ ꓥ ꓠꓬ ꓟꓴꓽ ꓖꓪ ꓖꓪ ꓦꓲ ꓠꓬꓲ ꓬꓲ ꓢꓯꓼ ꓕꓱ ꓟ ꓓꓳ ꓡ ꓕꓯ ꓬꓲ ꓮ ꓣꓳ ꓠꓬ ꓬꓲ ꓢꓯꓼ ꓔꓯ ꓑ ꓙꓽ ꓕꓯ ꓠ ꓠꓹ ꓡꓳ ꓐꓰ ꓕꓱ ꓡꓱ ꓐꓯ ꓫꓵ꓿ ꓥꓪ ꓮ ꓣꓳ ꓐꓴ ꓠꓬ ꓥꓪ ꓢꓯꓼ ꓔꓯ ꓠ ꓠꓹ ꓡꓳ ꓐꓰ ꓕꓱ ꓡꓱ ꓐꓯ꓿ ꓥꓪ ꓢꓯꓼ ꓔꓯ ꓑ ꓙꓽ ꓡꓳ ꓐꓰ ꓕꓱ ꓡꓱ ꓐꓯ꓿ ꓖꓳ ꓐꓳ ꓠꓬꓲ ꓟꓲ ꓣꓳ ꓪꓴ-ꓢ ꓤ ꓠꓱ ꓐꓴ ꓥ ꓠꓬ ꓙꓲ-ꓢꓴ ꓢꓲ ꓥ ꓟ ꓑꓳꓸ ꓓꓴ ꓮ ꓣꓳ ꓥ ꓡꓳ꓿ ꓮ ꓣꓳ ꓤ ꓥ ꓟ ꓑꓳꓸ ꓓꓴ ꓮ ꓣꓳ ꓡꓳꓸ ꓒ ꓬꓲ ꓢꓯꓼ ꓔꓯ ꓠ ꓠꓹ ꓪ ꓟ ꓔꓯ ꓢꓯꓼ ꓖꓶ ꓠꓲꓹ ꓫꓵ꓿ ꓠꓬꓲ ꓟꓲ ꓮ ꓣꓳ ꓟ ꓕꓱ ꓟ ꓠꓬ ꓗꓪ ꓫꓵꓽ ꓢꓴ ꓟꓽ ꓙꓳ ꓗꓷ ꓡꓰ ꓕꓯ ꓮꓽ ꓗꓶꓸ ꓐꓰ ꓫꓸ ꓙꓵˍ ꓟ ꓢꓯꓸ ꓫꓵꓽ ꓕꓲ ꓫꓵꓽ ꓥ ꓫꓵ꓿ ꓬꓲ ꓟꓬꓱ ꓞꓳ ꓡ ꓐꓯˍ ꓟ ꓠꓬ ꓬꓲ ꓟꓬꓱ ꓞꓶꓽ ꓖꓶ ꓢꓴ ꓟꓽ ꓙꓳ ꓠꓬ ꓬꓲ ꓖꓳ ꓓꓱ ꓠꓬ ꓕꓱ ꓪꓯꓼ ꓥ ꓐꓯˍ ꓟ ꓘꓳ ꓥ ꓟꓲ ꓮ ꓣꓳ ꓬꓲ ꓟꓬꓱ ꓟ ꓟꓬꓽ ꓡꓯ ꓦꓲ ꓠꓬꓲ ꓬꓲ ꓖꓳ ꓓꓱ ꓗꓪ ꓔꓬ ꓫꓸ ꓬꓲ ꓔꓯ ꓢꓲꓽ ꓫꓸ ꓟꓬꓱꓽ ꓬꓲ ꓖꓶ ꓢꓴ ꓟꓽ ꓙꓳ ꓗꓷ ꓡꓰ ꓕꓯ ꓬꓲ ꓟꓬꓱ ꓟꓬꓽ ꓡ ꓦꓲ ꓠꓬꓲ ꓕꓱ ꓡꓱ ꓑꓲꓸ ꓖꓪ ꓟꓬ ꓢꓶꓽ ꓥ ꓟꓲ ꓢꓯꓼ ꓐꓽ ꓖꓳ ꓓꓱ ꓥ ꓟꓲ ꓢꓯꓼ ꓐꓽ꓿ ꓮ ꓣꓳ ꓕꓱ ꓟ ꓠꓬ ꓬꓲ ꓔꓯ ꓗꓪꓽ ꓫꓵꓽ ꓢꓴ ꓟꓽ ꓙꓳ ꓠꓬ ꓮ ꓡꓲ ꓟꓽ ꓐꓲ ꓜꓲꓼ꓿ ꓟꓴꓽ ꓖꓪ ꓕꓳ ꓶ 23 ꓚꓱꓹ ꓗꓪ ꓡꓰ ꓐꓯˍ ꓐꓯ ꓕꓯ ꓠꓬ ꓬꓲ ꓧꓪꓽ ꓧꓪ ꓠꓬ ꓥꓪ ꓣꓳ ꓡꓳꓸ ꓒ ꓥ ꓡꓳ꓿ ꓥ ꓠꓬ ꓬꓲ ꓧꓪꓽ ꓧꓪ ꓠꓬ ꓮ ꓣꓳ ꓡꓳꓸ ꓒ ꓡꓰ ꓐꓰ ꓥꓪ ꓔꓯ ꓡꓳꓸ ꓙ ꓢꓴ ꓥ ꓡꓳ ꓐꓰ ꓕꓱ ꓡꓱ ꓐꓯ ꓕꓯ ꓠꓬꓲ ꓟꓲ ꓣꓳ ꓙꓲ-ꓢꓴ ꓢꓲ ꓐꓴ ꓠꓬ ꓮ ꓣꓳ ꓥ ꓡꓳ꓿ ꓮ ꓣꓳ ꓡꓳꓸ ꓒ ꓬꓰ-ꓢꓴ ꓙꓲ-ꓢꓴ ꓔꓯ ꓣꓱꓽ ꓬꓯꓼˍ ꓡꓳ꓿ ꓖꓳ ꓡꓯ ꓠꓬꓲ ꓟꓲ ꓣꓳ ꓮ ꓣꓳ ꓐꓴ ꓤꓲ ꓦꓬꓼ ꓠꓬꓲ ꓠꓯꓸ ꓗꓪ ꓐꓲ ꓜꓲꓼˍ ꓟ ꓕꓱ ꓟ ꓠꓬ ꓫꓵꓸ ꓠꓲꓹ ꓛꓵꓼ ꓟꓲ ꓜꓳꓽˍ ꓟ ꓑꓳꓸ ꓓꓴ ꓐꓲ ꓜꓲꓼˍ ꓟꓽ ꓥ꓿ ꓢꓲ ꓡꓲ ꓟ ꓬꓲ ꓐꓱ ꓘꓶꓽ ꓗꓪ ꓪꓴꓽ ꓧꓶ ꓪ ꓠꓹ ꓟ ꓑꓳꓸ ꓓꓴ ꓐꓲ ꓜꓲꓼˍ ꓟꓽ ꓥ꓿ ꓛꓴꓽ ꓙꓳ ꓢꓴ ꓟꓽ ꓔꓬ ꓟ ꓑꓳꓸ ꓓꓴ ꓮ ꓣꓳ ꓡꓳꓸ ꓒ ꓥ꓿ ꓛꓴꓽ ꓙꓳ ꓢꓴ ꓟꓽ ꓔꓬ ꓟ ꓑꓳꓸ ꓓꓴ ꓥ ꓠꓬ ꓠꓻ ꓤ ꓒꓬꓽ ꓤ ꓟꓽ ꓙꓳ ꓟ ꓑꓳꓸ ꓓꓴ ꓣꓳ ꓤꓲ ꓦꓬꓼ ꓠꓬꓲ ꓐꓲ ꓜꓲꓼˍ ꓟꓽ ꓥ꓿ ꓣꓳ ꓤꓲ ꓦꓬꓼ ꓠꓬꓲ ꓐꓲ ꓜꓲꓼˍ ꓟ ꓧꓪꓸ ꓡꓰˍ ꓟ ꓕꓱ ꓟ ꓠꓬ ꓮ ꓣꓳ ꓡꓳꓸ ꓒ ꓬꓰ-ꓢꓴ ꓑꓳꓸ ꓓꓴ ꓥ ꓡꓳ꓿ ꓮ ꓟꓯ꓿ ꓠꓬꓲ ꓟꓲ ꓠꓴ ꓔꓯ ꓡꓳꓼ ꓙꓳˍ ꓟ ꓑꓳꓸ ꓓꓴ ꓠꓴ ꓐꓲ ꓜꓲꓼˍ ꓟꓽ ꓥ꓿ ꓥꓪ ꓔꓯ ꓡꓳꓽ ꓙꓳ ꓟ ꓑꓶꓸ ꓓꓴ ꓥꓪ ꓐꓲ ꓙꓽ ꓟ ꓥ꓿ ꓮ ꓣꓳ ꓡꓳꓸ ꓒ ꓬꓰ-ꓢꓴ ꓕꓲ ꓡꓰ ꓔꓬ ꓟ ꓑꓶꓸ ꓓꓴ ꓐꓲ ꓙꓽ ꓟ ꓥ ꓡꓳ꓿ ꓡꓳꓽ ꓮ ꓟꓬ ꓙꓳˍ ꓥ ꓟꓲ ꓥ ꓠꓬ ꓕꓲ ꓒꓳꓹ ꓗꓪ ꓐꓯˍ ꓟ ꓠꓬ ꓜꓽ ꓓꓴ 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 ꓮ ꓟꓬ ꓙꓳˍ ꓥ ꓟꓲ ꓫꓵꓸ ꓠꓲꓹ ꓛꓵꓼ ꓟꓲ ꓮ ꓣꓳ ꓜꓽ ꓓꓴ ꓬꓲ ꓜꓽ ꓓꓴ ꓫꓵꓸ ꓠꓲꓹ ꓛꓵꓼ ꓟꓲ ꓮ ꓟꓬ ꓙꓳˍ ꓥ ꓟꓲ ꓢꓲ ꓡꓲ ꓟ ꓬꓲ ꓐꓱ ꓘꓶꓽ ꓗꓪ ꓪꓴꓽ ꓧꓶ ꓮ ꓟꓬ ꓪ ꓠꓹ ꓥ ꓟꓲ ꓮ ꓣꓳ ꓡꓳꓸ ꓒ ꓟꓽ ꓔꓬ ꓥꓳ ꓐꓯˍ ꓟ ꓟꓶ ꓕꓲ ꓠꓬ ꓬꓲ ꓤꓶꓻ ꓦꓬꓼ ꓠꓬꓲ ꓠꓯꓸꓼ ꓗꓪ ꓙꓲꓳ ꓓꓴ ꓙꓳˍ꓿ ꓮ ꓐꓯ ꓠꓬ ꓟꓴꓽ ꓖꓪ ꓕꓳ 23 ꓚꓱꓹ ꓗꓪ ꓡꓰ ꓐꓯˍ ꓐꓯ ꓕꓲ ꓠꓬ ꓠꓴ ꓜꓽ ꓥꓳꓽ ꓐꓰ ꓠꓴ ꓔꓳꓹ ꓙ ꓡꓰ ꓥꓪ ꓔꓯ ꓚꓳꓸ ꓙ ꓡꓳ꓾ ꓥꓪ ꓔꓯ ꓠꓲꓹ ꓟ ꓗꓴ ꓖꓶˍ ꓡꓳ ꓐꓰ ꓕꓱ ꓡꓱ ꓐꓯ꓿ ꓮ ꓠꓬ ꓮ ꓣꓳ ꓐꓱ ꓶ ꓠꓬ ꓮ ꓣꓳ ꓡꓳꓸ ꓒ ꓟꓽ ꓔꓬ ꓠꓬ ꓟꓽ ꓓ ꓫꓵꓽ꓿ ꓮ ꓐꓯ ꓠꓬ ꓮ ꓣꓳ ꓠꓬ ꓮ ꓡꓲ ꓫꓵꓽ ꓠ ꓠꓹ ꓢꓲ ꓠꓬꓲ ꓖꓼ ꓙꓰˍ ꓐꓰ ꓐꓯ ꓕꓯ ꓮ ꓣꓳ ꓡꓳꓸ ꓒ ꓬꓲ ꓢꓯꓼ ꓔꓯ ꓠ ꓠꓹ ꓢꓲ ꓠꓬꓲ ꓖꓼ ꓙꓰˍ ꓫꓵꓽ꓿ ꓠꓬꓲ ꓐꓰ ꓣꓳ ꓙꓲ-ꓢꓴ ꓢꓲ ꓐꓴ ꓠꓬ ꓮ ꓣꓳ ꓥ ꓕꓯ ꓮ ꓣꓳ ꓡꓳꓸ ꓒ ꓬꓲ ꓢꓯꓼ ꓔꓯ ꓠ ꓠꓹ ꓗꓴ ꓐ꓿ ꓮ ꓢꓴ ꓡꓯ ꓣꓳ ꓟ ꓣꓳ 10 ꓕꓱ ꓗꓪ ꓥ ꓟꓲ 17 ꓝꓲꓸ ꓗꓪ ꓥ ꓟꓲ ꓕꓱ ꓡꓱ ꓐꓯˍ ꓥꓳ꓿ ꓙꓵꓻ ꓠꓲꓹ ꓕꓱ ꓟ ꓠꓬ ꓑ ꓙꓽ ꓟꓶ ꓟ ꓗꓪ ꓐꓰ ꓡꓻ ꓣꓳ꓿ ꓑ ꓙꓽ ꓟꓶˍ ꓟ ꓠꓬ ꓟꓸ ꓟꓲ ꓑ ꓙꓽ ꓟ ꓗꓪ ꓐꓰ ꓥ ꓠꓬ ꓙꓲ-ꓢꓴ ꓐꓯ ꓘꓶꓽ ꓗꓪ ꓐꓰ ꓥ ꓡꓳ ꓐꓰ ꓕꓱ ꓡꓱ ꓐꓯ ꓕꓯ ꓠꓬꓲꓸ ꓟꓲ ꓕꓲ ꓠꓽ ꓡꓰ ꓕꓲ ꓠꓽ ꓗꓪ ꓣꓳ ꓑ ꓙꓽ ꓔꓬ ꓟ ꓟꓸ ꓒ ꓟꓸ ꓟ ꓐꓴ ꓗꓪ ꓐꓰ ꓟꓸ ꓖꓶ ꓔꓬ ꓟ ꓐꓯ ꓘꓶꓽ ꓕꓱ ꓟ ꓠꓬ ꓣꓳ ꓤꓲ ꓦꓬꓼ ꓠꓬꓲ ꓠꓯꓸꓼ ꓗꓪ ꓑ ꓙꓽ ꓟꓶ ꓡꓰ ꓕꓯ ꓢ-ꓔ ꓗꓴꓸ ꓠꓹ ꓐꓬꓱꓽ ꓙꓳ ꓚꓬ꓿ ꓖꓳ ꓟ ꓠꓬ ꓣꓳ ꓤꓲ ꓦꓬꓼ ꓠꓬꓲ ꓠꓯꓸꓼ ꓗꓪ ꓒꓬꓱꓼ ꓡ ꓟ ꓥ ꓡꓳ꓿ ꓟꓲ ꓠꓯ ꓕꓱ ꓟ ꓕꓲ ꓢꓲ ꓗꓪ ꓘꓽ ꓗꓪ ꓔꓱꓹ ꓠꓬꓲ ꓗꓷ ꓔꓯ ꓥ ꓟꓲ ꓘꓽ ꓓꓰ ꓠꓬ ꓟꓽ ꓙꓳ ꓐꓯ ꓠ ꓛꓲ ꓥꓳ ꓠꓯ ꓕꓲ ꓗꓪ ꓔꓳꓸ ꓐꓬ ꓪꓳ꓾ ꓖꓳ ꓗꓪ ꓔꓳꓸ ꓐꓬ ꓪꓳ꓾ ꓕꓲ ꓗꓪ ꓟꓵꓽ ꓓꓯ꓾ ꓖꓳ ꓗꓪ ꓟꓵꓽ ꓓꓯ꓾ ꓬꓲ-ꓢꓷ-ꓡꓰ ꓢꓴ ꓑꓳ ꓡꓯꓽ ꓘꓳ ꓔꓬ ꓠꓻ ꓤ ꓒꓬꓽ ꓤ ꓕꓱ ꓟꓬ ꓟꓬꓽ ꓡ ꓬꓲ ꓙꓬ ꓙꓵꓽ ꓡ ꓟꓲ ꓦꓲ ꓕꓳ ꓥꓳ ꓙꓵꓽ ꓡ ꓟ ꓠꓬꓲ ꓟꓲ ꓣꓳ ꓔꓯ ꓟꓽ ꓗꓹ ꓛꓲ ꓡꓰ ꓝꓲ꓿ ꓟꓲ ꓠꓯ ꓗꓪ ꓐꓰ ꓡ ꓟ ꓬꓲ ꓓꓳꓽ ꓕꓱ ꓟ ꓠꓬ ꓣꓳ ꓔꓯ ꓠꓲꓹ ꓟ ꓗꓪ ꓟꓽ ꓑꓬꓱꓽ ꓡꓰ ꓝꓲ꓿ ꓖꓳ ꓡꓱ ꓥ ꓟꓲ ꓪꓴ-ꓢ ꓐꓯ ꓘꓶ ꓕꓱ ꓟ ꓠꓬ ꓑꓬꓱꓽ ꓝꓲ ꓣꓳ ꓔꓯ ꓥꓪ ꓢꓲ ꓡꓲ ꓟ ꓠꓴ ꓪꓽ ꓔꓯ ꓖꓶ ꓔ ꓬꓰ ꓥꓳ꓿ ꓥꓪ ꓢꓲ ꓡꓲ ꓟ ꓠꓬ ꓟꓲ ꓠꓯ ꓗꓪ ꓐꓰ ꓡ ꓟ ꓟꓲ ꓠꓯ ꓡꓰ ꓖꓶˍ ꓟ ꓔꓯ ꓟꓽ ꓫꓱ ꓐꓰ ꓕꓱ ꓡꓱ ꓐꓯ ꓢꓲ ꓠꓬꓲ ꓬꓰ-ꓢꓴ ꓠꓬ ꓣꓳ ꓔꓯ ꓕꓱ ꓡꓱ ꓖꓶ ꓔ ꓟ ꓥ ꓡꓳ꓿ ꓥꓪ ꓐꓳ ꓓꓴ ꓒꓲ-ꓡꓲ-ꓒꓲ ꓕꓳ ꓗꓪ ꓥ ꓟꓲ ꓕꓱ ꓡꓱ ꓐꓯ 4 ꓕꓱ ꓡꓱ ꓝꓲ ꓗꓪ ꓢꓲ ꓒꓽ ꓠꓯꓸꓼ ꓗꓪ ꓮ ꓕꓯˍ ꓟꓲ ꓗꓹ ꓛꓲ ꓔꓬ ꓗꓹ ꓛꓲ ꓔꓬ ꓐꓰ ꓕꓱ ꓡꓱ ꓐꓯ꓿ ꓮꓸ ꓫꓵ ꓐꓴ ꓓꓴ ꓟꓲ ꓠꓯ ꓕꓱ ꓟ ꓕꓽ ꓢꓲ ꓗꓪ ꓗꓹ ꓛꓲ ꓖꓴ ꓟꓽ ꓙꓳ ꓡꓯ꓾ ꓠꓻ ꓤ ꓒꓬꓽ ꓤ ꓟꓬꓽˍ ꓟ ꓦꓬꓼ ꓠꓬꓲ ꓡꓯ꓾ ꓙꓲꓻ ꓟꓬ ꓑꓬ ꓓꓴ ꓙꓳˍ ꓟ ꓦꓬꓼ ꓠꓬꓲ ꓡꓯ꓾ ꓕꓱ ꓡꓱ ꓗꓷ ꓛꓲ ꓫꓸ ꓟ ꓦꓬꓼ ꓠꓬꓲ ꓠꓯꓸꓼ ꓗꓪ ꓠꓬꓲꓸ ꓟꓲ ꓣꓳ ꓠꓬ ꓪꓴ-ꓢ ꓐꓯ ꓘꓶ ꓔꓯ ꓠ ꓠꓹ ꓟꓽ ꓘꓴ ꓥꓳ ꓐꓯˍ ꓟ ꓟꓶ ꓕꓲ ꓠꓬ ꓥꓳꓽ ꓙꓰ ꓗꓷ ꓟ ꓙ ꓖꓴ ꓪꓴꓸ ꓙꓰ ꓗꓷ ꓟ ꓮ ꓣꓳ ꓔꓯ ꓫꓱꓸ ꓫꓵ꓿ ꓥꓪ ꓐꓳ ꓓꓴ ꓠꓬꓲꓸ ꓟꓲ ꓣꓳ ꓤꓯꓼ ꓠꓯꓸꓼ ꓗꓪ ꓣꓳ ꓮꓸ ꓫꓵ ꓒꓬꓱꓼ ꓠꓲꓹ ꓫꓵˍ ꓟ ꓟꓶ ꓠꓬ ꓖꓳ ꓟ ꓔꓯ ꓠ ꓠꓹ ꓖꓳ ꓟ ꓔꓯ ꓡꓳꓸ ꓓꓶꓽ ꓡꓯꓽ ꓘꓳˍ ꓟ ꓔꓯ ꓟꓳꓸ ꓡꓰ ꓡꓳꓸ꓾ ꓐꓯ ꓡꓯꓽ ꓘꓳˍ ꓟ ꓔꓯ ꓟꓳꓸ ꓡꓰ ꓡꓳꓸ꓿ ꓖꓳ ꓡꓱ ꓬꓰˍ ꓐꓯˍ ꓟ ꓟꓶ ꓕꓲ ꓠꓬ ꓐꓯ ꓡꓯꓽ ꓘꓳ ꓓꓴ ꓓꓶꓽ ꓡꓯꓽ ꓘꓳ ꓓꓴ ꓒꓬꓱꓼ ꓡ ꓥꓳ꓿ ꓪꓴ-ꓢ ꓐꓯ ꓘꓶ ꓔꓯ ꓠ ꓠꓹ ꓦꓲ ꓠꓬꓲ ꓪꓴ-ꓢ ꓐꓯ ꓘꓶ ꓔꓯ ꓟꓶꓼ ꓢ ꓟ ꓠꓲꓹ ꓟ ꓗꓪ ꓐꓰ ꓘꓳ ꓣꓴˍ ꓐꓯˍ ꓟ ꓟꓶ ꓕꓲ ꓠꓬ ꓢꓲ ꓡꓲ ꓟ ꓒ ꓐꓲ ꓟꓶˍ ꓥꓳ꓿ ꓠꓲꓹ ꓟꓲ ꓣꓳ ꓠꓲꓹ ꓟ ꓗꓴ ꓖꓶ ꓢꓴ ꓕꓱ ꓟ ꓠꓬ ꓪꓴ-ꓢ ꓥꓳ꓿ ꓢꓲ ꓒꓽ ꓬꓰ-ꓢꓴ ꓡꓰ ꓠꓴ ꓪꓽ ꓠꓲꓹ ꓟ ꓕꓽ ꓜꓽ ꓫꓸ꓾ ꓪꓴ-ꓢ ꓔꓯ ꓙꓲ ꓥꓪ ꓔꓯ ꓟꓲ ꓙꓲ ꓐꓰ ꓕꓱ ꓡꓱ ꓐꓯ ꓕꓯ ꓪꓴ-ꓢ ꓐꓯ ꓘꓶ ꓔꓯ ꓣꓳ ꓑ ꓙꓽ ꓡꓰ ꓕꓯ ꓟꓽ ꓙꓽ ꓫꓸ ꓠꓹ ꓟ ꓐꓬꓱꓽ ꓪꓴ-ꓢ ꓡꓰ ꓣꓳ ꓔꓯ ꓶꓼ ꓥꓳꓽ ꓙꓳ ꓖꓶ ꓡ ꓥꓳ꓿ ꓖꓳ ꓡꓱ ꓥ ꓟꓲ ꓠꓬꓲꓸ ꓟꓲ ꓣꓳ ꓑ ꓙꓽ ꓗꓷ ꓟ ꓐꓯ ꓘꓶ ꓕꓱ ꓟ ꓠꓬ ꓠꓴ ꓠꓲꓹ ꓟ ꓠꓯꓸꓼ ꓗꓪ ꓫ ꓔ ꓗꓪ ꓫ ꓔ ꓟꓽ ꓗꓪ ꓐꓯˍ ꓟ ꓬꓳ ꓙꓬ ꓬꓰ-ꓢꓴ ꓡꓰ ꓜ ꓫꓱ ꓫꓱˍ ꓟ ꓟꓸ ꓟꓲ ꓟꓸ ꓖꓶˍ ꓕꓯ ꓬꓲ ꓪꓴꓸ ꓕꓲ ꓟ ꓟ ꓠꓬ ꓜ ꓖꓴ ꓘꓶꓽ ꓗꓪ ꓞꓰꓻ ꓡꓰˍ ꓐꓰ ꓕꓱ ꓡꓱ ꓐꓯ꓿ ꓮꓸ ꓫꓵ ꓔꓯ ꓫꓱꓸ ꓐꓯ ꓠꓬ ꓜ ꓖꓴ ꓘꓶꓽ ꓗꓪ ꓞꓰꓻ ꓡꓰ ꓟ ꓕꓱ ꓟ ꓠꓬ ꓟꓽ ꓪ ꓫꓵꓸ ꓔ ꓥ꓿ ꓬꓲ ꓔꓯ ꓛꓲ ꓟ ꓜ ꓫꓱ ꓥ ꓦꓲ ꓠꓬꓲ ꓠꓬꓹ ꓖꓳ ꓜꓽ ꓔꓯ ꓬꓰ ꓣꓳ ꓑ ꓠꓬ ꓑ ꓜꓽꓳ꓿ ꓖꓳ ꓡꓱ ꓥ ꓟꓲ ꓟꓽ ꓙꓽ ꓜꓲꓼ ꓕꓲ ꓜꓴ ꓟ ꓥ ꓫꓵ꓿ ꓠꓬꓲ ꓟ ꓕꓲ ꓟ ꓥꓳ ꓐꓯ ꓟ ꓔꓯ ꓥ ꓒꓲꓽ ꓓꓰ ꓗꓪ ꓠꓱꓸ ꓦꓱꓽ ꓠꓬ ꓮ ꓔꓯ ꓙꓳ ꓬꓲ ꓠꓯꓸ ꓘꓪ ꓠꓬ ꓗꓸ ꓛꓲ ꓑꓸ ꓓꓻ ꓬꓲ ꓜꓲ ꓠꓬ ꓣꓱꓻ ꓡ ꓐ ꓟꓴ ꓘꓪ ꓥ ꓟꓲ ꓟꓶꓽ ꓞ ꓞ ꓡ ꓥꓳ ꓐꓯ ꓟ ꓕꓲ ꓠꓬ ꓜ ꓫꓱ ꓖꓳ ꓟ ꓠꓬ ꓫꓵꓻ ꓧꓪ ꓡꓰꓳ꓿ ꓬꓲ ꓜꓲ ꓖꓳ ꓟ ꓠꓬ ꓣꓱꓻ ꓟꓽ ꓐ ꓡ ꓐꓯ ꓕꓱ ꓡꓱ ꓐꓯ꓿ ꓢ ꓖ ꓕꓲ ꓖ ꓗꓪ ꓠꓬ ꓛꓴꓽ ꓠꓯꓸꓼ ꓗꓪ ꓞꓰꓻ ꓡꓰ ꓟ ꓜ ꓫꓱ ꓥ ꓫꓵ꓿ ꓖꓳ ꓗꓪ ꓛꓴꓽ ꓠꓯꓸꓼ ꓗꓪ ꓫꓱ ꓪ ꓡꓰ ꓟ ꓜ ꓫꓱ ꓡꓰ ꓟ ꓟꓸ ꓕꓲ ꓠꓬ ꓬꓲ ꓜꓲ ꓣꓱꓻ ꓡ ꓐ ꓟꓴ ꓘꓪ ꓥ ꓟꓲ ꓬꓲ ꓢꓲꓽ ꓟꓽ ꓓꓱꓼ ꓡ ꓫꓵ꓿ ꓖꓳ ꓡꓱ ꓥ ꓟꓲ ꓬꓲ ꓟꓶꓽ ꓗꓪ ꓟꓬꓱꓽ ꓙꓲˍ ꓟ ꓗꓪ ꓫꓱ ꓔ ꓟ ꓜ ꓫꓱ ꓡꓰ ꓟ ꓠꓬ 30 ꓝꓸ 60 ꓝꓸ 100 ꓝꓸ ꓪ ꓐꓯ ꓕꓱ ꓡꓱ ꓐꓯ꓿ ꓮꓸ ꓫꓵ ꓐꓴ ꓓꓴ ꓪ ꓐꓯ ꓕꓲ ꓠꓬ ꓑ ꓙꓽ ꓟꓶ ꓡꓰ ꓟ ꓐꓯ ꓘꓶ ꓔꓯ ꓙꓽ ꓜꓲꓼ ꓢꓴ ꓥ꓿ ꓖꓳ ꓟ ꓡꓰ ꓟꓽ ꓞꓷꓹ ꓠꓬꓲ ꓜꓲꓽ ꓘꓴ ꓠꓲꓹ ꓗꓪ ꓐꓰ ꓬꓲ ꓢꓶꓽ ꓓꓱꓼ ꓓꓴ ꓡ ꓟ ꓑꓶꓸ ꓓꓴ ꓥ ꓡꓳ ꓐꓰ ꓕꓱ ꓡꓱ ꓐꓯ꓿ ꓖꓳ ꓐꓳ ꓓꓴ ꓪꓴ-ꓢ ꓐꓯ ꓘꓶ ꓔꓯ ꓠ ꓠꓹ ꓘꓳ ꓣꓴ ꓕꓯ ꓠꓬꓲ ꓟꓲ ꓣꓳ ꓜ ꓔꓶ ꓟ ꓫꓱ ꓫꓱ ꓥꓳ꓿ ꓦ ꓟꓲ ꓓꓲ ꓟꓲ ꓗꓪ ꓥ ꓟꓲ ꓜ ꓔꓶ ꓟꓽ ꓔꓶ ꓶꓸ ꓓꓯ ꓗꓪ ꓓꓲ ꓟꓲ ꓟꓽ ꓟ ꓙꓳ ꓠꓯ ꓥꓳ꓿ ꓓꓲ ꓟꓲ ꓟꓽ ꓦꓲ ꓠꓬꓲ ꓬꓲ ꓙ ꓓꓲ ꓟꓲ ꓟꓽ ꓓꓲ ꓟꓲ ꓟꓽ ꓗꓷ ꓟ ꓠꓬ ꓜ ꓔꓶ ꓠ ꓗꓹ ꓟ ꓬꓲ ꓔꓶ ꓗꓪ ꓡ ꓑ ꓛꓲ ꓣꓳ ꓢꓲꓽ ꓫꓬ ꓟꓬꓱꓽ ꓬꓰ ꓠꓱꓸ ꓐꓯ ꓬꓲ ꓜꓲ ꓮꓸ ꓫꓵ ꓙꓳ ꓥ ꓟꓲ ꓢꓲꓽ ꓫꓬ ꓟꓬꓱꓽ ꓬꓲ ꓠꓬꓲ ꓟꓲ ꓛꓬ ꓔꓯ ꓧꓹ ꓧꓹ ꓠꓴ ꓠꓬꓲ ꓟꓽ ꓦꓲ ꓠꓬꓲ ꓜ ꓔꓶ ꓥꓳ ꓠꓯ ꓙꓽ ꓖꓶ ꓔ ꓟ ꓟꓲ ꓠꓯ ꓕꓱ ꓟ ꓠꓯꓸꓼ ꓗꓪ ꓣꓳ ꓠꓬ ꓜ ꓔꓶ ꓖꓶ ꓕꓯ ꓜ ꓪ ꓶˍ ꓟ ꓫꓱ ꓫꓱ꓿ ꓠꓬꓲ ꓟꓲ ꓣꓳ ꓪꓴ-ꓢ ꓐꓯ ꓘꓶ ꓔꓯ ꓠ ꓠꓹ ꓕꓯ ꓥ ꓟꓲ ꓘꓳ ꓣꓴ ꓕꓯ ꓥ ꓟꓲ ꓠꓴ ꓠꓲꓹ ꓟ ꓥ ꓟ ꓟꓲ ꓛꓬ ꓕꓱ ꓟ ꓔꓯ ꓙꓽ ꓖꓶ ꓪ ꓫꓵ꓿ ꓟꓽ ꓙꓽ ꓖꓶ ꓔ ꓥꓳ ꓐꓯ ꓟ ꓟꓶ ꓕꓯ ꓠꓬ ꓑ ꓙꓽ ꓖꓶ ꓔꓯ ꓑꓬꓱꓽ ꓗꓪ ꓗꓹ ꓛꓲ ꓮ ꓟꓯ ꓦ ꓡꓱ ꓡꓴ ꓬ ꓐꓯ ꓔꓯ ꓐꓯ ꓟ ꓘꓪ ꓥ ꓟꓲ ꓫꓵꓽ ꓪꓴꓻ ꓔꓳꓹ ꓜꓳꓽ ꓡ ꓕꓯ ꓡꓱꓸ ꓙꓰ ꓟ ꓖꓸ ꓒꓲꓽ ꓓꓰ ꓗꓪ ꓟ ꓔꓯ ꓫꓱꓸ ꓫꓵ꓿ ꓝꓮꓲ ꓞꓳꓽ ꓠꓯꓸꓼ ꓗꓪ ꓞꓰꓻ ꓬꓯꓼ ꓡꓰ ꓟ ꓜ ꓫꓵꓸ ꓕꓲ ꓟ ꓐꓯ ꓟ ꓟꓶ ꓕꓯ ꓠꓬ ꓪꓴ-ꓢ ꓐꓯ ꓘꓶ ꓔꓯ ꓘꓳ ꓣꓳ꓿ ꓝꓮꓲ ꓕꓲ ꓟ ꓟꓲ ꓠꓯ ꓗꓹ ꓛꓲ ꓓꓴ ꓔꓯ ꓘꓳ ꓣꓳ꓿ ꓪꓴ-ꓢ ꓟꓬꓱꓽ ꓬꓰ ꓟꓲ ꓠꓯ ꓟꓬꓱꓽ ꓬꓰ ꓬꓲ ꓢꓶꓽ ꓟꓽ ꓓꓱꓼ ꓡ ꓫꓵ꓿ ꓖꓳ ꓡꓱ ꓥ ꓟꓲ ꓟꓬꓱꓽ ꓙꓲˍ ꓟ ꓗꓪ ꓞꓰꓻ ꓬꓯꓼ ꓡꓰ ꓟ ꓜ ꓫꓵꓸ꓾ ꓟꓬꓱꓽ ꓙꓲˍ ꓟ ꓗꓪ ꓫꓵꓸ ꓔ ꓟ ꓜ ꓫꓵꓸ ꓕꓱ ꓟ ꓠꓬ ꓜꓲꓽ ꓘꓴ ꓠꓲꓹ ꓗꓪ ꓐꓰ ꓬꓲ ꓢꓶꓽ ꓓꓱꓼ ꓓꓳ ꓡ ꓝꓲˍ ꓡꓳ ꓐꓰ ꓕꓱ ꓡꓱ ꓐꓯ꓿ ꓠꓬꓲꓸ ꓟꓲ ꓫꓸ ꓟ ꓦꓬꓼ ꓠꓬꓲ ꓠꓯꓸꓼ ꓗꓪ ꓣꓳ ꓔꓯ ꓬꓰ ꓙ ꓢꓴ ꓠꓬ ꓣꓳ ꓠ ꓠꓹ ꓔ ꓟ ꓘꓽ ꓟꓽ ꓥ꓾ ꓣꓳ ꓦ ꓡꓱ ꓐꓳ ꓔꓯ ꓟ ꓡ ꓞꓳ ꓟꓽ ꓥ ꓫꓵ꓿ ꓠꓬꓲꓸ ꓟꓲ ꓫꓸ ꓟ ꓦꓬꓼ ꓠꓬꓲ ꓠꓯꓸꓼ ꓗꓪ ꓣꓳ ꓔꓯ ꓬꓰ ꓙ ꓢꓴ ꓠꓬ ꓪꓴ-ꓢ ꓥ ꓫꓵ꓿ ꓬꓲ ꓟꓲ ꓕꓳ 17 ꓕꓱ ꓗꓪ ꓥ ꓟꓲ ꓕꓱ ꓡꓱ ꓐꓯ ꓥꓳ꓿ ꓡ ꓞꓳ ꓔꓯ ꓪꓽ ꓪꓴꓽ ꓘꓳ ꓦꓲ ꓠꓬꓲ ꓪꓴ-ꓢ ꓔꓯ ꓠꓲꓹ ꓪꓽ ꓟ ꓗꓪ ꓐꓰ ꓧꓹ ꓙꓰ ꓢꓴ ꓠꓬ ꓙꓱꓽ ꓔ ꓟ ꓗꓷ ꓡꓰ ꓥꓳ ꓕꓱ ꓡꓱ ꓐꓯ ꓫꓵ꓿ ꓟꓽ ꓐꓳ ꓣꓳ ꓠꓬꓲ ꓟꓲ ꓣꓳ ꓡ ꓞꓳ ꓔꓯ ꓪꓽ ꓪꓴꓽ ꓘꓳ ꓟ ꓕꓯ ꓢꓲ ꓪꓴ-ꓢ ꓔꓯ ꓪꓽ ꓪꓴꓽ ꓘꓳ ꓗꓴ ꓠꓹ ꓟ ꓐꓱ ꓪꓴ-ꓢ ꓠꓲꓹ ꓣꓳ ꓙꓳ ꓟ ꓥ ꓡꓳ꓿ ꓪꓴ-ꓢ ꓔꓯ ꓪꓽ ꓪꓴꓽ ꓘꓳ ꓢꓴ ꓠꓬ ꓬꓲꓼ ꓙꓬ ꓡꓳ ꓘꓶꓽ ꓗꓪ ꓔꓶ ꓔ ꓟ ꓢꓲꓹ ꓜꓲ ꓠꓲꓹ ꓫꓵꓽ ꓛꓱꓽ ꓟ ꓔꓯ ꓫꓱꓸ ꓣꓳ꓿ ꓖꓳ ꓟ ꓠꓬ ꓟꓶꓽ ꓞ ꓞ ꓝꓲꓸ ꓮ ꓟꓬ ꓗꓳꓸ ꓪ ꓟꓴꓽ ꓘꓪ ꓥ ꓟꓲ ꓬꓲ ꓒꓬꓽ ꓠꓬ ꓟꓽ ꓙꓴ ꓡꓰ ꓮꓸ ꓫꓵ ꓐꓳ ꓓꓴ ꓬꓲ ꓚꓰ ꓖꓳ ꓟ ꓠꓬ ꓬꓲꓻ ꓙꓬ ꓔꓯ ꓮ ꓕꓯ ꓟꓲ ꓪ ꓓꓳ ꓟ ꓑꓶꓸ ꓓꓴ ꓥ ꓐꓰ ꓕꓱ ꓡꓱ ꓐꓯ꓿ ꓪꓴ-ꓢ ꓔꓯ ꓥꓳ ꓡꓳꓸ ꓟ ꓕꓯ ꓠꓬ ꓬꓲ ꓒꓬꓽ ꓬꓲ ꓫꓵꓽ ꓠꓱꓽ ꓡ ꓝꓮꓲ ꓠꓬ ꓬꓲ ꓢꓶꓽ ꓥ ꓟꓲ ꓓꓱꓼ ꓡ ꓡꓳ ꓐꓰ ꓕꓱ ꓡꓱ ꓐꓯ꓿ ꓖꓳ ꓑꓶꓸ ꓓꓴ ꓠꓴ ꓮ ꓡꓲ ꓫꓵꓽ ꓡ ꓞꓳ ꓒꓬꓱꓼ ꓡ ꓠꓲꓹ ꓫꓵ꓾ ꓠꓴ ꓒꓬꓱꓼ ꓡ ꓠꓲꓹ ꓫꓵ ꓟ ꓖꓳ ꓟ ꓮ ꓡꓲ ꓫꓵꓽ ꓒꓬꓱꓼ ꓡ ꓠꓲꓹ ꓫꓵ꓾ ꓪꓴ-ꓢ ꓠꓯꓸꓼ ꓗꓪ ꓬꓲ ꓢꓶꓽ ꓓꓱꓼ ꓟ ꓡ ꓞꓳ ꓒꓬꓱꓼ ꓡ ꓠꓲꓹ ꓫꓵ꓾ ꓒꓬꓱꓼ ꓡ ꓠꓲꓹ ꓫꓵ ꓐꓯ ꓟ ꓕꓯ ꓠꓬ ꓪꓴ-ꓢ ꓐꓯ ꓘꓶ ꓔꓯ ꓠꓽ ꓠꓹ ꓘꓳ ꓣꓴ ꓗꓪ ꓟ ꓮ ꓐꓲ ꓮ ꓐꓲ ꓒꓬꓱꓼ ꓡ ꓠ ꓗꓹ ꓦ ꓗꓪ ꓙꓰ ꓟ ꓬꓲ ꓢꓶꓽ ꓓꓱꓼ ꓡ ꓠꓹ ꓐꓬꓱꓼ ꓪꓴ-ꓢ ꓠꓲꓹ ꓡꓴꓽ ꓙꓳ ꓥꓳ꓿ ꓖꓳ ꓑꓶꓸ ꓓꓴ ꓠꓬꓲ ꓟꓲ ꓣꓳ ꓠꓬ ꓮ ꓣꓳ ꓐꓴ ꓥ ꓕꓯ ꓮ ꓣꓳ ꓡꓳꓸ ꓒ ꓬꓲ ꓢꓯꓼ ꓔꓯ ꓠ ꓠꓹ ꓪ꓿ ꓮꓸ ꓫꓵ ꓑꓶꓸ ꓓꓴ ꓥꓪ ꓔꓯ ꓕꓲ ꓪꓽ ꓛꓱꓼ ꓬꓲ ꓐꓯ ꓘꓶ ꓔꓯ ꓣꓳ ꓟꓽ ꓙꓽ ꓙꓽ ꓥ ꓟꓲ ꓬꓲ ꓢꓯꓼ ꓔꓯ ꓣꓳ ꓑ ꓙꓽ ꓡꓯ ꓖꓼ ꓙꓲ ꓠ ꓗꓹ ꓟ ꓥ ꓡꓳ꓿ ꓮ ꓣꓳ ꓐꓯ ꓟ ꓕꓱ ꓟ ꓠꓬ ꓡ ꓞꓳ ꓬꓲ ꓥꓳꓽ ꓟꓽ ꓢꓲ ꓖꓳ ꓡꓱ ꓥ ꓟꓲ ꓬꓲ ꓢꓲ ꓒꓽ ꓬꓲ ꓢꓯꓼ ꓔꓯ ꓢꓲ ꓫꓵꓽ ꓠꓬꓲ ꓟꓲ ꓣꓳ ꓪꓴ-ꓢ ꓡ ꓞꓳ ꓠꓬ ꓮꓸ ꓫꓵ ꓑꓶꓸ ꓓꓴ ꓥꓪ ꓫꓸ ꓙꓵ ꓪ ꓟꓽ ꓔꓳ꓿ ꓮꓸ ꓫꓵ ꓑꓶꓸ ꓓꓴ ꓪꓴ-ꓢ ꓡ ꓞꓳ ꓐꓴ ꓠꓻ ꓤ ꓒꓬꓽ ꓤ ꓔꓳꓹ ꓜꓳꓽ ꓟꓽ ꓔꓳ꓿ ꓖꓳ ꓡꓱ ꓥ ꓟꓲ ꓪꓴ-ꓢ ꓗꓸ ꓠꓯꓸ ꓢꓲ ꓗꓪ ꓖꓼ ꓙꓲ ꓪ ꓫꓵꓽ ꓬꓲ ꓢꓯꓼ ꓗꓪ ꓐꓰ ꓪꓴ-ꓢ ꓐꓯ ꓘꓶ ꓔꓯ ꓣꓳ ꓑ ꓙꓽ ꓔꓯ ꓐꓯ ꓘꓶ ꓖꓳ ꓟ ꓔꓯ ꓣꓳ ꓠꓻ ꓡꓳꓸ ꓫꓵꓽ꓿ ꓖꓳ ꓑꓶꓸ ꓓꓴ ꓠꓬꓲ ꓟꓲ ꓣꓳ ꓠꓬꓲꓸ ꓠꓬꓲ ꓤ ꓢꓯꓼ ꓖꓶ ꓠꓲꓹ ꓫꓵ ꓟ ꓠꓬ ꓫꓵꓽ ꓥ ꓟꓲ ꓐꓯ ꓕꓯ ꓠꓴ ꓮꓸ ꓫꓵ ꓒꓬꓱꓼ ꓡ ꓠꓲꓹ ꓫꓵ ꓐꓯ ꓟ ꓕꓲ ꓠꓬ ꓖꓳ ꓟ ꓔꓯ ꓠ ꓠꓹ꓾ ꓖꓳ ꓟ ꓔꓯ ꓬꓲ ꓙꓲ ꓖꓶ꓾ ꓖꓳ ꓟ ꓔꓯ ꓡꓳꓸ꓿ ꓠꓴ ꓒꓬꓱꓼ ꓡ ꓠꓲꓹ ꓟꓽ ꓫꓵ ꓟ ꓔꓯ ꓕꓽ ꓠ ꓠꓹ꓾ ꓒꓬꓱꓼ ꓠꓲꓹ ꓟꓽ ꓫꓵ ꓟ ꓒꓴꓽ ꓧꓪꓸ ꓕꓽ ꓛꓱꓼ꓾ ꓠꓴ ꓒꓬꓱꓼ ꓠꓲꓹ ꓟꓽ ꓫꓵ ꓟ ꓔꓯ ꓕꓽ ꓛꓱꓼ꓾ ꓒꓬꓱꓼ ꓠꓲꓹ ꓫꓵ ꓟ ꓐꓰ ꓪꓴ-ꓢ ꓠꓯꓸꓼ ꓗꓪ ꓪꓴ-ꓢ ꓡꓰ ꓠꓴ ꓔꓯ ꓖꓶ ꓔ ꓟ ꓣꓱꓽ ꓛꓰ ꓖꓳ ꓟ ꓔꓯ ꓙꓵꓻ ꓠꓲꓹ ꓗꓪ ꓐꓰ ꓘꓳ ꓣꓴ ꓗꓪ ꓟ ꓮ ꓐꓲ ꓟꓲ ꓒꓬꓱꓼ ꓡ ꓝꓲ ꓐꓰ ꓢꓯꓼ ꓖꓶ ꓠꓲꓹ ꓫꓵ ꓟ ꓥ ꓡꓳ꓿ ꓙꓵꓻ ꓠꓲꓹ ꓕꓱ ꓟ ꓗꓪ ꓐꓰ ꓠꓬꓲ ꓟꓲ ꓣꓳ ꓤꓯꓼ ꓠꓯꓸꓼ ꓗꓪ ꓑꓶꓸ ꓡꓰ ꓟ ꓥ ꓡꓳ꓿ ꓮ-ꓐ-ꓡ-ꓦ ꓠꓬ ꓤ ꓠꓱ ꓜꓳ ꓟꓽ ꓓ ꓟ ꓞꓳ ꓟꓳꓼ ꓕꓲ ꓣꓳ ꓗꓷ ꓡꓰ ꓐꓯ ꓟ ꓘꓪ ꓥ ꓟꓲ ꓪꓴ-ꓢ ꓡꓰ ꓬꓲ ꓔꓯ ꓤ ꓕꓲ ꓫꓵꓸ ꓖꓶˍ ꓥꓳ ꓐꓰ ꓐꓯ ꓕꓯ ꓙꓵꓻˍ ꓡꓳ꓿ ꓙꓵꓻ ꓠꓲꓹ ꓗꓪ ꓐꓰ ꓢꓯꓸ ꓔꓬ ꓕꓯ ꓠꓬꓲ ꓟꓲ ꓙꓲ-ꓢꓴ ꓢꓲ ꓐꓴ ꓥ ꓕ ꓑꓳꓸ ꓠꓬ ꓦ ꓕꓲ ꓒꓳꓹ ꓗꓪ ꓮ-ꓐ-ꓡ-ꓦ ꓞꓲ ꓡꓯꓹ ꓤ ꓥ ꓡꓳ ꓐꓰ ꓕꓱ ꓡꓱ ꓐꓯ꓿ ꓖꓳ ꓑꓶꓸ ꓓꓴ ꓠꓬꓲ ꓟꓲ ꓣꓳ ꓕꓲ ꓗꓪ ꓔꓬ ꓟ ꓠꓸ ꓩꓴ ꓘꓴ ꓜꓴ ꓪ ꓔꓬ ꓢꓴ ꓐꓴ ꓥ ꓟꓲ ꓕꓱ ꓡꓱ ꓥ꓿ ꓠꓬꓲ ꓟꓲ ꓣꓳ ꓡ ꓞꓳ ꓠꓬ ꓮꓽ ꓟꓬꓹ ꓢꓴ ꓬꓰ ꓟꓽ ꓗꓹ ꓐꓯ ꓟ ꓘꓪ ꓥ ꓟꓲ ꓪꓴ-ꓢ ꓐꓯ ꓘꓶ ꓔꓯ ꓑ ꓙꓽˍ ꓕꓯ ꓘꓳ ꓣꓴ ꓗꓪ ꓟ ꓠꓲꓹ ꓟ ꓬꓰ-ꓢꓴ ꓔꓯ ꓙꓵꓻ ꓑꓶꓸ ꓟ ꓙꓵꓻ ꓠꓲꓹ ꓕꓱ ꓟ ꓙꓳˍ ꓕꓯ ꓪꓴ-ꓢ ꓟꓲꓽ ꓙꓬ ꓗꓪ ꓮꓽ ꓙꓵ ꓢꓴ ꓠꓬ ꓕꓲ ꓡꓰˍ ꓥꓳ꓿ ꓖꓳ ꓡꓱ ꓠꓬꓲ ꓢꓴ ꓡꓯ ꓐꓯ ꓗꓷ ꓟ ꓐꓰ ꓕꓲ ꓡꓰ ꓢꓲ ꓒꓽ ꓬꓰ-ꓢꓴ ꓓꓵꓽ ꓙꓽ ꓟꓶˍ ꓟ ꓠꓬꓲꓽ ꓫꓵꓽ ꓙꓳˍ꓿ ꓬꓲ ꓪꓴꓸ ꓕꓲ ꓟ ꓟ ꓠꓬ ꓙꓵꓻ ꓠꓲꓹ꓾ ꓬꓰ-ꓢꓴ ꓔꓯ ꓙꓵꓻˍ ꓟ ꓙꓵꓻ ꓠꓲꓹ꓾ ꓪꓴ-ꓢ ꓔꓯ ꓙꓵꓻˍ ꓟ ꓙꓵꓻ ꓠꓲꓹ ꓔꓯ ꓬꓰ-ꓢꓴ ꓟꓳꓻ ꓗꓷ ꓕꓯ ꓑꓬꓱꓽ ꓙ ꓬꓲ ꓐꓬꓱꓼ ꓗꓹ ꓛꓲ ꓙ ꓳ꓿ ꓮꓽ ꓗꓶꓸ ꓙꓵꓻ ꓠꓲꓹ ꓜꓳ ꓢꓴ ꓔꓬ ꓢꓰꓽ ꓐꓷ ꓐꓯ ꓢꓲ ꓠꓬꓲ ꓢꓲ ꓒꓽ ꓬꓰ-ꓢꓴ ꓑꓬꓱꓽ ꓒꓲꓸ ꓩ꓿ ꓠꓬꓲ ꓟ ꓕꓲ ꓟ ꓟ ꓢꓲ ꓒꓽ ꓬꓰ-ꓢꓴ ꓒꓲꓸ ꓩ ꓟ ꓠꓬ ꓫꓵꓽ ꓐꓴ ꓓꓴ ꓒꓲꓸ ꓩ꓿ ꓡ ꓞꓳ ꓦ ꓡꓱ ꓢꓴ ꓕꓲ ꓟꓬ ꓔꓯ ꓥ ꓟꓲ ꓥꓪ ꓔꓯ ꓙꓵꓻ ꓢꓴ ꓟꓽ ꓜꓳ ꓟ ꓫꓵꓽ ꓥ ꓐꓯ ꓢꓲ ꓒꓽ ꓬꓰ-ꓢꓴ ꓒꓲꓸ ꓩ ꓫꓵꓽ꓿ ꓖꓳ ꓡꓱ ꓠꓸ ꓩꓴ ꓘꓴ ꓞꓳ ꓕꓲ ꓟ ꓠꓯꓸ ꓗꓪ ꓙꓲ-ꓢꓴ ꓢꓲ ꓕꓲ ꓗꓪ ꓔꓬ ꓢꓴ ꓐꓴ ꓠꓬ ꓮ ꓡꓲ ꓫꓵꓽ ꓔꓯ ꓟꓳꓸ ꓙꓲ ꓔꓬ ꓢꓴ ꓐꓴ ꓥ꓿ ꓥ ꓠꓬ ꓬꓰ-ꓢꓴ ꓔꓱꓹ ꓠꓬꓲ ꓖꓶ ꓕꓯ ꓒꓲꓸ ꓠꓬ ꓒꓲꓸ ꓩ ꓥꓳ꓿ ꓖꓶ ꓡꓰ ꓠꓬꓲ ꓮ ꓡꓲ ꓕꓲ ꓜꓲꓽ ꓟ ꓒꓲꓸ ꓩ ꓟ ꓡ ꓞꓳ ꓗꓷ ꓡꓰ꓿ ꓠꓸ ꓩꓴ ꓘꓴ ꓞꓳ ꓗꓪ ꓡ ꓞꓳ ꓠꓯꓸ ꓐ ꓟꓴꓽ ꓘꓪ ꓥ ꓟꓲ ꓥꓪ ꓔꓯ ꓮꓽ ꓗꓶꓸ ꓙꓲ ꓗꓪ ꓟ ꓑꓳꓸ ꓓꓴ ꓬꓲ ꓪꓽ ꓔꓯ ꓥꓪ ꓖꓶ ꓤ ꓫꓱꓹ ꓤ ꓖꓶˍ ꓥꓳ ꓐꓯ ꓢꓲ ꓠꓬꓲ ꓙꓵꓻ ꓠꓲꓹ ꓙꓳˍ ꓟ ꓑꓳꓸ ꓓꓴ ꓬꓰ-ꓢꓴ ꓟꓲ ꓓꓳꓽ ꓖꓶ ꓔꓬ ꓟ ꓘꓴ ꓞꓳ ꓥ꓿ ꓥ ꓠꓬ ꓢꓯꓼ ꓐꓽ ꓢ ꓡꓰꓳ꓾ ꓙꓵꓻ ꓠꓲꓹ ꓣꓳ ꓢ ꓡꓰꓳ꓾ ꓥꓪ ꓕꓱ ꓟꓬ ꓛꓲ ꓓꓵꓽ ꓙ ꓟꓶ ꓓꓴ ꓟꓬꓱꓽ ꓬꓰ ꓟꓳꓸ ꓖꓶ ꓗꓷ ꓥ ꓟꓲ ꓥꓪ ꓔꓯ ꓙꓵꓻ ꓟꓽ ꓗꓴꓸ ꓟ ꓘꓴ ꓞꓳ ꓥ ꓡꓳ ꓐꓰ ꓬꓰ-ꓢꓴ ꓟꓳꓻ ꓔꓬ ꓥꓳ ꓐꓯˍ ꓟ ꓟꓶ ꓕꓯ ꓠꓬ ꓖꓳ ꓡꓱ ꓒꓲꓸ ꓩ ꓟ ꓖꓳ ꓜꓲꓽ ꓟ ꓠꓬ ꓟꓽ ꓧ꓿ ꓪꓴ-ꓢ ꓡ ꓞꓳ ꓥ ꓦꓲ ꓠꓬꓲ ꓢꓲꓽ ꓫꓬ ꓕꓳ ꓵ ꓗꓪ ꓟꓸ ꓟꓲ ꓵ ꓗꓪ ꓠꓬꓲ ꓟꓽ ꓵ ꓔꓬ ꓐꓯˍ ꓟ ꓟꓶ ꓕꓯ ꓠꓬ ꓒꓲꓸ ꓩꓴ ꓓꓴ ꓥꓳ꓿ ꓗꓹ ꓛꓲ ꓟ ꓕꓲ ꓒꓳꓹ ꓗꓪ ꓟꓽ ꓥ꓿ ꓟꓽ ꓗꓹ ꓛꓲ ꓟ ꓕꓲ ꓒꓳꓹ ꓗꓪ ꓒꓲꓸ ꓩꓴ ꓓꓴ ꓥ ꓫꓵ꓿ ꓮꓸ ꓫꓵ ꓑꓳꓸ ꓓꓴ ꓥꓪ ꓔꓯ ꓠꓲꓹ ꓠꓵ ꓐꓯ ꓠꓬꓲ ꓥꓪ ꓕꓳ ꓶ ꓔꓯ ꓟꓽ ꓵ ꓥ ꓐꓯ ꓢꓲ ꓪꓴ-ꓢ ꓒꓲꓸ ꓩꓴ ꓫꓵ꓿ ꓮꓸ ꓫꓵ ꓑꓳꓸ ꓓꓴ ꓥꓪ ꓔꓯ ꓠꓲꓹ ꓠꓵ ꓠꓬꓲ ꓪꓽ ꓘꓴ ꓗꓪ ꓟꓽ ꓡ ꓠꓯ ꓒꓲꓸ ꓩꓴ ꓫꓵ꓿ ꓮꓸ ꓫꓵ ꓑꓳꓸ ꓓꓴ ꓟꓸ ꓟꓲ ꓠꓬ ꓢꓲ ꓔꓺ ꓖꓯ ꓟꓽ ꓒꓵꓽ ꓞꓳ ꓥ ꓐꓯ ꓢꓲ ꓠꓬꓲ ꓬꓰ-ꓢꓴ ꓒꓲꓸ ꓩꓴ ꓟ ꓕꓽ ꓗꓷ ꓡꓰ ꓝꓲ꓿ ꓣꓳ ꓠꓬ ꓪꓴ-ꓢ ꓟꓲꓽ ꓙꓬ ꓗꓪ ꓡ ꓞꓳ ꓠꓯꓸ ꓐꓯ ꓟ ꓘꓪ ꓥ ꓟꓲ ꓥ ꓠꓬ ꓢꓴ ꓫꓱ ꓫꓱ ꓟꓽ ꓐꓲ ꓜꓲꓽ ꓐꓯ ꓟ ꓘꓪ ꓥ ꓟꓲ ꓣꓳ ꓙꓵꓻ ꓠꓲꓹ ꓕꓱ ꓟ ꓔꓯ ꓬꓰ-ꓢꓴ ꓟꓳꓻ ꓗꓷ ꓕꓯ ꓬꓰ-ꓢꓴ ꓡꓯꓽ ꓗꓪ ꓓꓶꓽ ꓬꓲ ꓠꓬꓲ ꓫꓱꓸ ꓖꓶ ꓠꓹ ꓟ ꓬꓰ-ꓢꓴ ꓟꓲꓽ ꓙꓬ ꓗꓪ ꓬꓰ-ꓢꓴ ꓔꓯ ꓠꓲꓹ ꓟ ꓔꓷꓹ ꓡꓰ ꓝꓲˍ ꓟ ꓙꓵꓻ ꓠꓲꓹ ꓙꓳ ꓢꓴ ꓒꓬꓱꓼ ꓡ ꓝꓲ ꓐꓰ ꓕꓲ ꓢꓯꓼ ꓖꓶ ꓠꓲꓹ ꓫꓵˍ ꓟ ꓥ ꓡꓳ꓿ ꓕꓲ ꓣꓳ ꓡꓰ ꓕꓲ ꓣꓳ ꓠꓯꓸꓼ ꓗꓪ ꓢꓯꓼ ꓐꓽ ꓓꓴ ꓠꓬ ꓮꓽ ꓟ ꓔꓯ ꓙꓳˍ ꓥꓳ꓿ ꓖꓳ ꓡꓱ ꓥ ꓟꓲ ꓪꓴ-ꓢ ꓐꓯ ꓘꓶ ꓔꓯ ꓑ ꓙꓽ ꓡꓰ ꓕꓯ ꓙꓲ ꓑꓶꓸ ꓢꓴ ꓒꓬꓱꓼ ꓡ ꓝꓲ꓿ ꓦꓲ-ꓐꓱ-ꓣꓴ ꓕꓳ 11 ꓕꓱ ꓗꓪ ꓡꓰ ꓐꓯˍ ꓐꓯ ꓕꓲ ꓠꓬ ꓠꓴꓽ ꓪꓽ ꓕꓱ ꓟ ꓔꓯ ꓪꓴ-ꓢ ꓡꓰ ꓠꓴꓽ ꓪꓽ ꓟꓽ ꓑ ꓙꓽ ꓚꓳ ꓟ ꓫꓵꓽ ꓪꓴ ꓐꓯ ꓟꓸ ꓖꓶ ꓡ ꓕꓯ ꓟꓶꓽ ꓦ ꓟꓽ ꓦ ꓚꓳ ꓥ ꓟꓲ ꓟꓶꓽ ꓦ ꓦ ꓡ ꓥꓳ꓿ ꓦꓲ-ꓡꓲ-ꓫꓬ ꓐꓰ ꓕꓱ ꓡꓱ ꓐꓯ ꓕꓯ ꓠꓴꓽ ꓪꓽ ꓠꓬ ꓪꓴ-ꓢ ꓐꓯ ꓘꓶ ꓔꓯ ꓘꓳ ꓣꓴ ꓦꓲ ꓠꓬꓲ ꓙꓵꓻ ꓦꓲ ꓠꓬꓲ ꓦꓲ-ꓡꓲ-ꓫꓬ ꓡꓳ꓿ ꓖꓳ ꓗꓸ ꓠꓯꓸ ꓪ ꓟꓸ ꓕꓯ ꓠꓬ ꓟꓲ ꓠꓯ ꓕꓱ ꓟ ꓔꓯ ꓐꓯ ꓟꓴ ꓘꓶꓽˍ ꓕꓯ ꓠꓴꓽ ꓪꓽ ꓐꓰ ꓕꓲ ꓦꓲ ꓢꓴ ꓠꓬ ꓚꓳ ꓟꓶˍ ꓟ ꓔꓯ ꓣꓳ ꓡꓳꓸ ꓟꓳˍ ꓓ꓿ ꓮ ꓟ ꓗꓪ ꓐꓰ ꓚꓳ ꓟꓶˍ ꓙꓵꓻ ꓠꓲꓹ ꓙꓳˍ ꓟ ꓗꓪ ꓐꓰ ꓚꓳ ꓟꓶˍ ꓟ ꓥ ꓡꓳ꓿ ꓫꓸ ꓙꓵˍ ꓟ ꓟꓲ ꓠꓯ ꓕꓱ ꓟ ꓕꓯꓽ ꓢꓲ ꓗꓪ ꓪꓴ-ꓢ ꓐꓯ ꓘꓶ ꓔꓯ ꓑ ꓙꓽ ꓦꓲ ꓠꓬꓲ ꓙꓵꓻ ꓢꓴ ꓐꓴ ꓠꓬ ꓚꓳ ꓟꓶˍ ꓟ ꓥ ꓡꓳ꓿ ꓖꓳ ꓟ ꓑꓳꓸ ꓓꓴ ꓠꓬꓲꓸ ꓟꓲ ꓠꓻ ꓤ ꓒꓬꓽ ꓤ ꓠꓬ ꓙꓳˍ ꓥꓳ꓾ ꓫꓸ ꓓꓴ ꓠꓬ ꓙꓳˍ ꓥꓳ꓾ ꓟꓽ ꓧ ꓟ ꓬꓲ ꓓꓳꓽ ꓠꓬ ꓣꓳ ꓑ ꓙꓽˍ ꓥꓳ꓾ ꓠꓲꓹ ꓟ ꓫꓸ ꓟ ꓓꓳꓽ ꓣꓳ ꓑ ꓙꓽˍ ꓥꓳ꓿ ꓶꓻ ꓡꓯꓼ ꓟꓽ ꓧ ꓬꓰ ꓟꓽ ꓧ ꓟ ꓓꓳꓽ ꓑ ꓙꓽˍ ꓥꓳ꓿ ꓛꓬꓼ ꓔꓳꓸ ꓛꓬꓼ ꓗꓷ ꓟ ꓣꓳ ꓮꓸ ꓟꓴꓽ ꓢꓲꓽ ꓜꓽ ꓠꓬꓲ ꓕꓱ ꓢꓴ ꓕꓱ ꓮꓸ ꓕꓽ ꓗꓸ ꓧꓳ ꓢꓰꓼ ꓡꓯꓽ ꓘꓳˍ ꓟ ꓬꓲ ꓓꓳꓽ ꓣꓳ ꓑ ꓙꓽˍ ꓥꓳ꓿ ꓖꓳ ꓡꓱ ꓥ ꓟꓲ ꓖꓳ ꓟ ꓕꓯꓽ ꓫꓵ ꓬꓳꓸ ꓚꓰꓼ ꓟ ꓕꓱ ꓟ ꓠꓬ ꓪꓴ-ꓢ ꓬꓲ ꓢꓯꓼ ꓔꓯ ꓣꓳ ꓮ ꓡꓲ ꓐꓰ ꓠ ꓠꓹ ꓔꓬ ꓖꓳ ꓟ ꓠꓬ ꓬꓳꓸ ꓚꓰꓼ ꓓꓳ ꓡꓰ ꓟ ꓥ ꓡꓳ꓿ ꓖꓪ ꓐꓳ ꓓꓴ ꓟꓲ ꓠꓯ ꓕꓱ ꓟ ꓕꓲ ꓢꓲ ꓗꓪ ꓠꓬ ꓙꓲ ꓣꓳ ꓟꓬ ꓐꓬ ꓓꓴ ꓒ ꓠꓽ ꓦ ꓬꓲ ꓫꓵꓽ ꓜꓲ ꓫꓵꓽ ꓪꓴ ꓮꓽ ꓟꓬꓹ ꓜꓳꓽ ꓐꓯ ꓟꓴ ꓘꓪ ꓥ ꓟꓲ ꓪꓴ-ꓢ ꓡꓰ ꓥꓪ ꓔꓯ ꓐꓯ ꓟ ꓔꓯ ꓥꓪ ꓙꓲˍ ꓥꓳ ꓐꓯ ꓢꓲ ꓠꓬꓲ ꓪꓴ-ꓢ ꓠꓯꓸꓼ ꓗꓪ ꓠꓸ ꓑꓳ ꓠ ꓠꓹ ꓗꓪ ꓟ ꓙꓲ-ꓢꓴ ꓢꓲ ꓮꓽ ꓐꓳ ꓒꓬꓱꓼ ꓡ ꓝꓲ꓿ ꓟꓴ ꓖꓳ ꓓꓴ ꓕꓳ ꓗꓪ ꓥ ꓟꓲ ꓑ ꓙꓽ ꓓꓴ ꓠꓸ ꓑꓳ ꓙꓳ ꓢꓴ ꓠꓬ ꓢꓲꓽ ꓫꓬ ꓟ ꓦ ꓡꓰ ꓘꓴ ꓜꓲ ꓞꓳ ꓔꓯ ꓐꓯ ꓖꓶˍ ꓟ ꓔꓯ ꓠ ꓠꓹ ꓝꓲ ꓐꓰ ꓕꓱ ꓡꓱ ꓐꓯ꓿ ꓖꓪ ꓐꓳ ꓓꓴ ꓠꓬꓲ ꓟꓲ ꓣꓳ ꓙꓵꓻ ꓠꓲꓹ ꓙꓳ ꓠꓹ ꓟ ꓐꓱ ꓠꓬ ꓠ ꓠꓹ ꓪ꓿ ꓪꓴ-ꓢ ꓐꓯ ꓘꓶ ꓔꓯ ꓑ ꓙꓽ ꓪ꓿ ꓑ ꓙꓽ ꓗꓷ ꓟ ꓪꓴ-ꓢ ꓐꓯ ꓘꓶ ꓔꓯ ꓙꓵꓻ ꓢꓴ ꓐꓱ ꓔꓯ ꓠꓬ ꓪꓴ-ꓢ ꓡꓰ ꓘꓪ ꓡꓰ ꓖꓳ ꓗꓪ ꓧꓳꓽ ꓛꓲ ꓥꓳ ꓐꓯˍ ꓟ ꓔꓯ ꓟꓳ ꓪꓴ-ꓢ ꓐꓯ ꓘꓶ ꓠꓬꓲ ꓤ ꓗꓪ ꓐꓰ ꓢꓯꓼ ꓖꓶ ꓠꓲꓹ ꓫꓵˍ ꓟ ꓥ ꓡꓳ꓿ ꓮꓽ ꓙꓵ ꓢꓴ ꓔꓯ ꓪꓴ-ꓢ ꓡꓰ ꓖꓳ ꓙꓱꓽ ꓝꓲ ꓧꓪ ꓧꓪ꓿